ꓢꓲ ꓒꓽ ꓠꓯꓸ ꓗꓪ ꓮꓽ ꓙꓵ ꓢꓴ ꓔꓯ ꓧꓪꓹ ꓧꓪ ꓐꓰ ꓐꓯ ꓩꓴ ꓡ ꓥꓳ꓿ ꓪꓴ-ꓢ ꓡꓰ ꓡꓳꓹ ꓙ ꓫ ꓙ ꓟ ꓑꓶꓸ ꓓꓴ ꓣꓳ ꓢꓯꓸ ꓔꓬ ꓙꓳ ꓔꓬ ꓪ ꓟ ꓥ ꓪ꓿ ꓪꓴ-ꓢ ꓡꓰ ꓣꓳ ꓔꓯ ꓟꓲꓽ ꓦꓲ ꓢꓯꓼ ꓦ ꓔꓬ ꓟ ꓟꓽ ꓖꓶ ꓡ ꓥꓳ ꓐꓯ ꓠꓬ ꓣꓳ ꓠꓬ ꓦ ꓓꓴ ꓢꓯꓸ ꓟꓲ ꓟꓽ ꓙꓳ ꓢꓯꓸ ꓔꓬ ꓟꓲ ꓟꓽ ꓐ ꓡ꓿ ꓮ ꓟꓶ ꓟ ꓦꓬꓼ ꓠꓬꓲ ꓗꓪ ꓠꓻ ꓫꓵꓽ ꓠꓻ ꓙꓵꓽ ꓬꓲ ꓫꓵꓽ ꓬꓲ ꓙꓵꓽ ꓠꓹ ꓟ ꓦꓬꓼ ꓠꓬꓲ ꓕꓱ ꓡꓱ ꓥ ꓪ꓿ ꓖꓳ ꓡꓱ ꓥ ꓪ ꓑꓶꓸ ꓓꓴ ꓮ ꓕꓯ ꓥ ꓟꓲ ꓣꓳ ꓠꓬ ꓢꓲ ꓒꓽ ꓠꓯꓸꓼ ꓗꓪ ꓪ ꓜꓲ ꓕꓲ ꓡꓰ ꓠꓹ ꓟ ꓐꓰ ꓙꓽ ꓖꓶ ꓠ ꓔ ꓟ ꓙꓵꓻ ꓗꓪ ꓥ ꓟꓲ ꓙꓽ ꓖꓶ ꓠ ꓥ ꓟ ꓮꓽ ꓘꓶꓹ ꓣꓳ ꓚ ꓟ ꓐꓯ ꓘꓶ ꓕꓲ ꓟ ꓥ꓿ ꓮ ꓡꓲꓳ ꓐꓯ ꓠꓬ ꓑ ꓕꓲ ꓑ ꓠꓷꓼ ꓗꓪ ꓔꓬ ꓟ ꓠꓻ ꓫꓵꓽ ꓠꓻ ꓙꓵꓽ ꓬꓲ ꓫꓵꓽ ꓬꓲ ꓙꓵꓽ ꓙꓳ ꓢꓰꓼ ꓡꓯꓽ ꓘꓳˍ ꓟ ꓑꓳ ꓡꓯꓽ ꓘꓳˍ ꓟ ꓙꓳ ꓕꓱ ꓡꓱ ꓔ ꓤ ꓠꓽ ꓢꓲ ꓒꓽ ꓐꓰ ꓜꓲꓻ ꓡꓯꓽ ꓘꓳˍ ꓟ ꓥ ꓟꓲ ꓑ ꓕꓲ ꓑ ꓠꓷꓼ ꓗꓪ ꓠꓷꓼ ꓙꓳ ꓫꓵꓽ ꓥ ꓪ꓿ ꓠꓬꓲꓸ ꓟꓲ ꓣꓳ ꓔꓯ ꓥ ꓟꓲ ꓐꓳ ꓕꓲ ꓕꓷꓹ ꓜꓯꓼ ꓡ ꓥꓳ ꓐꓯ ꓠꓬ ꓣꓳ ꓠꓬꓲ ꓡꓰ ꓠꓷꓼ ꓬꓰ ꓟ ꓕꓲ ꓥ ꓪ꓿ ꓖꓳ ꓡꓱ ꓠꓬ ꓡꓰ ꓔ ꓥ ꓟꓲ ꓪꓴ-ꓢ ꓠꓯꓸꓼ ꓗꓪ ꓫꓸ ꓡ ꓥ ꓟꓲ ꓢ ꓡ ꓥ ꓟꓲ ꓢꓲ ꓒꓽ ꓠꓯꓸꓼ ꓗꓪ ꓑꓵꓺ ꓠꓬꓹ ꓟ ꓕꓲ ꓥꓳ꓿ ꓫꓵꓻ ꓡ ꓡꓰ ꓪꓴ-ꓢ ꓠꓲꓹ ꓡꓶꓽ꓾ ꓢꓯꓸ ꓡ ꓡꓰ ꓪꓴ-ꓢ ꓠꓲꓹ ꓡꓶꓽ ꓕꓱ ꓡꓱ ꓓꓵꓽ ꓙˍ ꓟ ꓗꓪ ꓐꓰ ꓢꓲ ꓡꓰ ꓣꓳ ꓠꓬ ꓠꓲꓹ ꓟ ꓗꓴꓸ ꓖꓶ ꓓꓴ ꓠꓬ ꓪꓴ-ꓢ ꓠꓯꓸꓼ ꓗꓪ ꓕꓱ ꓡꓱ ꓙꓳˍ ꓓꓴ ꓟ ꓥ ꓪ꓿ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓬꓳ-ꓠ ꓢꓷꓸ ꓡꓰ ꓓꓴ ꓟꓸ ꓟꓲ ꓗꓪ ꓐꓰ ꓙꓻ ꓡꓯꓽ ꓘꓳ ꓓꓴ ꓥ ꓡꓳ꓿ ꓮ ꓡꓲꓳ ꓐꓯ ꓠꓬ ꓕꓱ ꓠꓬꓲ ꓦꓬꓼ ꓗꓪ ꓠꓬ ꓮ ꓡꓲ ꓗꓪ ꓔꓬ ꓢꓴ ꓥ ꓟꓲ ꓢꓯꓸ ꓬꓲꓼ ꓡ ꓑꓮꓲ ꓬꓰˍ ꓟ ꓦꓬꓼ ꓠꓬꓲˍ ꓟꓲ ꓥ ꓡꓳ꓿ ꓢꓯꓸ ꓬꓲꓼ ꓡ ꓟ ꓬꓰ-ꓢꓴ ꓙꓲ-ꓢꓴ ꓢꓯꓸ ꓬꓲꓼ ꓡ ꓟ ꓦ ꓐ ꓐꓰ ꓐꓯ ꓔ ꓟ ꓦ ꓐ ꓟꓲ ꓥ ꓪ꓿ ꓖꓳ ꓡꓱ ꓠꓬꓲ ꓬꓳ-ꓠ ꓢꓷꓸ ꓡꓰ ꓓꓴ ꓗꓪ ꓐꓰ ꓙꓻ ꓡꓯꓽ ꓘꓳ ꓙꓰˍ ꓥꓳ꓿ ꓟ-ꓕꓲ 12 ꓕꓱ 38꓾ 42 ꓝꓲꓸ ꓗꓪ ꓕꓱ ꓡꓱ ꓐꓳ ꓔ ꓡꓳ꓿ ꓟ-ꓕꓲ 12 ꓕꓱ 38꓾ 42 ꓝꓲꓸ ꓗꓪ ꓖꓳ ꓕꓯ ꓙꓵꓽ ꓗ ꓟꓸ ꓒ ꓐꓰ ꓒ-ꓡꓲ-ꓢꓲ ꓕꓲ ꓐꓱ ꓠꓬ ꓬꓲ ꓔꓯ ꓒꓳꓹ ꓖꓶ ꓢꓲ ꓟꓸ ꓒꓽꓳ꓾ ꓠꓴ ꓗꓪ ꓐꓰ ꓢꓷꓸ ꓡꓰ ꓓꓴ ꓕꓲ ꓫꓵꓽ ꓥꓪ ꓠꓴꓽ ꓟꓳꓻ ꓠꓲꓹ ꓫꓸ ꓡꓳ ꓐꓯˍ ꓡꓳ꓿ ꓬꓲ ꓡꓰ ꓬꓲ ꓪꓽ ꓔꓯ ꓒꓳꓹ ꓖꓶ ꓢꓲ ꓥꓶˍ ꓟ ꓐꓰ ꓦꓬꓼ ꓛꓳꓽ ꓧꓪˍ ꓟ ꓕꓲ ꓜꓶꓻ ꓢꓴ ꓠꓬ ꓢꓷꓸ ꓡꓰ ꓓꓴ ꓧꓪˍ ꓡꓳ꓿ ꓖꓳ ꓡꓱ ꓥ ꓟꓲ ꓟꓷꓽ ꓠꓷꓹ ꓝꓸ ꓢꓴ ꓬꓳ-ꓠ ꓢꓷꓸ ꓡꓰ ꓓꓴ ꓟꓽ ꓥ ꓠꓬ ꓮꓸ ꓫꓵ ꓢꓷꓸ ꓡꓰ ꓓꓴˍ ꓟꓲ ꓟꓽ ꓖꓶ꓿ ꓬꓳ-ꓠ ꓠꓬ ꓥꓪꓸ ꓦꓰꓽ ꓟ ꓗꓪ ꓢ ꓦꓬꓼ ꓢ ꓠꓬꓲ ꓓꓯꓹ ꓗꓷ ꓟ ꓡꓰ ꓐꓰ ꓡ ꓞꓳ ꓐꓲˍ ꓟꓲ ꓟꓲ ꓠꓯ ꓠꓲꓹ ꓟ ꓗꓪ ꓢ ꓦꓬꓼ ꓢ ꓠꓬꓲ ꓓꓯꓹ ꓥꓳ꓿ ꓐꓯ ꓟꓴ ꓘꓶꓽˍ ꓟ ꓦꓬꓼ ꓠꓬꓲ ꓗꓪ ꓠꓲ-ꓠꓲ-ꓪꓰ ꓢꓴ ꓔꓴ ꓡ ꓢꓲ ꓕꓱ ꓕꓲ ꓜꓶꓻ ꓟ ꓔꓯ ꓝꓴꓲ ꓐꓯ ꓞꓷꓹˍ ꓥꓳ꓿ ꓮ ꓡꓲꓳ ꓐꓯ ꓠꓬ ꓠꓲ-ꓠꓲ-ꓪꓰ ꓢꓴ ꓠꓽ ꓬꓳ-ꓠ ꓡꓰ ꓚ ꓟꓸ ꓖꓶˍ ꓟ ꓔꓯ ꓓꓵꓽ ꓙ ꓒꓳꓹ ꓬꓲꓼ ꓡ ꓡꓳ꓿ ꓠꓬꓲ ꓠꓹ ꓬꓳ-ꓠ ꓕꓯꓽ ꓢꓲ ꓪꓴꓽˍ ꓟ ꓕꓲ ꓣꓳ ꓠꓬ ꓕꓱ ꓗꓪ ꓔꓬ ꓡꓳ꓿ ꓐꓯ ꓟꓴ ꓘꓶꓽˍ ꓟ ꓦꓬꓼ ꓠꓬꓲ ꓗꓪ ꓖꓴ ꓟꓶꓸ ꓗꓪ ꓟ ꓪ ꓔꓲ ꓟ ꓔꓴ ꓡ ꓢꓲ ꓕꓱ ꓕꓲ ꓜꓶꓻ ꓢꓴ ꓔꓯ ꓝꓴꓲ ꓐꓯ ꓞꓷꓹˍ ꓥꓳ꓿ ꓮ ꓡꓲꓳ ꓐꓯ ꓠꓬ ꓬꓲ ꓠꓽ ꓢꓳ-ꓡꓳ-ꓟꓴ ꓙꓽ ꓜꓲꓼ ꓠꓲꓹ ꓙꓳˍ ꓟ ꓐꓯ ꓘꓶꓽ ꓔꓯ ꓠ ꓠꓹ ꓠꓹ ꓟ ꓟꓲ ꓠꓯ ꓑꓶꓸ ꓗꓪ ꓐꓰ ꓡꓻ ꓗꓷꓳ꓿ ꓠꓬꓲ ꓠꓹ ꓢꓳ-ꓡꓳ-ꓟꓴ ꓔꓯ ꓢꓲ ꓪꓴꓽˍ ꓟ ꓕꓲ ꓣꓳ ꓕꓲ ꓗꓪ ꓔꓬ ꓡꓳ꓿ ꓥ ꓪꓽ ꓐꓯ ꓠꓲꓹ ꓫꓵˍ ꓟ ꓠꓬ ꓬꓳ-ꓠ ꓢꓷꓸ ꓡꓰ ꓓꓴ ꓗꓪ ꓐꓰ ꓙꓻ ꓡꓯꓽ ꓘꓳˍ ꓕꓯ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓥꓪ ꓠꓴꓽ ꓔꓯ ꓢꓷꓸ ꓡꓰ ꓓꓴ ꓕꓲ ꓟ ꓖꓶ ꓡꓯ ꓐꓯꓳ꓿ ꓠꓴ ꓪꓽ ꓕꓱ ꓕꓲ ꓤꓶꓻ ꓢꓴ ꓠꓬ ꓢꓷꓸ ꓡꓰ ꓓꓴˍ ꓓꓰꓽ ꓓꓰꓽ ꓟꓽ ꓖꓶ꓿ ꓬꓳ-ꓠ ꓢꓷꓸ ꓡꓰ ꓓꓴ ꓟꓽ ꓥ ꓠꓬ ꓮꓸ ꓫꓵ ꓢꓷꓸ ꓡꓰ ꓓꓴˍ ꓟꓲ ꓟꓽ ꓖꓶ ꓐꓰ ꓐꓯ ꓗꓷꓳ꓿ ꓖꓳ ꓡꓱ ꓠꓬꓲ ꓬꓳ-ꓠ ꓢꓷꓸ ꓡꓰ ꓓꓴ ꓐꓯˍ ꓟ ꓕꓱ ꓟ ꓔꓯ ꓡꓳꓸ ꓠꓬ ꓕꓯ ꓬꓲ ꓪꓴꓸ ꓕꓲ ꓘꓶꓽ ꓗꓪ ꓠꓬ ꓬꓳ-ꓠ ꓠꓬ ꓬꓳ-ꓒ ꓡꓳ ꓒꓱ ꓗꓪ ꓬꓯꓼ ꓙꓰ ꓢꓲ ꓠꓲ ꓡꓲ ꓜꓶꓽ ꓙꓰˍ ꓡꓳ꓿ ꓮꓸ ꓫꓵ ꓪꓴꓸ ꓠꓬꓲ ꓥ ꓡ꓾ ꓬꓳ-ꓠ ꓠꓬ ꓠꓬ ꓚꓽ ꓚꓽ ꓐꓯ ꓥꓳ ꓐꓯ ꓠꓬ ꓬꓲ ꓔꓯ ꓠꓬ ꓠꓲ-ꓠꓲ-ꓪꓰ ꓡꓳ ꓒꓱ ꓗꓪ ꓝꓲ ꓩꓴꓸ ꓫꓵꓽ ꓥꓳ꓿ ꓖꓳ ꓡꓱ ꓥ ꓟꓲ ꓬꓳ-ꓠ ꓠꓬ ꓙꓳˍ ꓪꓴꓸ ꓔꓲꓸ ꓔꓯ ꓢꓲ ꓬꓲꓻ ꓡꓴꓽ ꓐꓱ ꓘꓶꓽ ꓔꓯ ꓢꓲ ꓬꓯꓼ ꓡ ꓢꓲ ꓬꓳ-ꓒ ꓡꓳ ꓒꓱ ꓗꓪ ꓬꓯꓼ ꓡ ꓢꓲ ꓠꓲ ꓙꓳˍ ꓬꓲꓻ ꓡꓴꓽ ꓐꓱ ꓗꓪ ꓗꓳꓸ ꓐ ꓗꓪ ꓕ ꓫꓱ ꓫꓵꓽ ꓟꓵꓽ ꓗꓪ ꓙꓰ ꓠꓹ ꓟ ꓐꓱ ꓚꓴꓽ ꓬꓲꓹ ꓓꓽ ꓟ ꓓꓶꓽ ꓢꓲ ꓖꓳ ꓡꓱ ꓬꓰˍ ꓓꓴ ꓟ ꓥ ꓪ꓿ ꓕꓱ ꓟ ꓔꓯ ꓟꓳꓻ ꓬꓲ ꓔꓯ ꓓꓴ ꓥꓳ ꓐꓯ ꓥꓳ ꓐꓯ ꓠꓬ ꓬꓰ-ꓢꓴ ꓙꓲ-ꓢꓴ ꓠꓬ ꓟꓲ ꓠꓯ ꓞꓳ ꓤ ꓗꓳ ꓡꓳ ꓗꓪ ꓬꓯꓼ ꓡꓺꓳ꓿ ꓬꓳ-ꓠ ꓠꓬ ꓬꓳ-ꓒ ꓡꓳ ꓒꓱ ꓗꓪ ꓬꓯꓼ ꓙꓰˍ ꓟ ꓡꓰ ꓐꓰ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓗꓳ ꓓꓱ ꓒꓬꓱꓼ ꓡꓺꓳ꓿ ꓐꓯ ꓘꓶꓽ ꓠꓬ ꓧꓪꓽ ꓗꓳ ꓓꓱ ꓒꓬꓱꓼ ꓡꓺꓳ ꓐꓯˍ ꓟ ꓠꓬ ꓬꓰ-ꓢꓴ ꓙꓲ-ꓢꓴ ꓠꓬ ꓟꓲ ꓠꓯ ꓗꓳ ꓡꓳ ꓗꓪ ꓟꓲ ꓠꓯ ꓡ ꓞꓳ ꓗꓳ ꓡꓳ ꓗꓪ ꓬꓯꓼ ꓡ ꓗꓷ ꓟ ꓬꓲ ꓔꓯ ꓓꓴ ꓥ ꓪ ꓐꓰ ꓕꓲ ꓘꓶꓽ ꓕꓱ ꓗꓪ ꓥꓳ꓿ ꓠꓬꓲꓽ ꓘꓶꓽ ꓕꓲ ꓘꓶꓽ ꓗꓪ ꓠꓬ ꓡꓲ ꓔꓯ ꓕꓳ ꓥꓳꓽ ꓓꓽ ꓟ ꓙꓱꓼ ꓡ ꓢꓲ ꓠꓲ ꓡꓲ ꓠꓬ ꓐꓬ ꓡꓰˍ ꓐꓰ ꓗꓹ ꓡꓳ ꓐꓰ ꓐꓯˍ ꓡꓳ꓿ ꓮ ꓡꓲꓳ ꓐꓯ ꓠꓬ ꓬꓳ-ꓒ ꓡꓳ ꓒꓱ ꓗꓪ ꓐꓰ ꓕꓲ ꓑꓹ ꓤ ꓮ ꓡꓲ ꓶꓻ ꓠꓽ ꓟꓽ ꓙꓰ꓿ ꓖꓳ ꓡꓱ ꓥ ꓟꓲ ꓬꓲꓻ ꓡꓴꓽ ꓐꓱ ꓐꓯˍ ꓟ ꓗꓪ ꓕꓳ ꓥꓳꓽ ꓟꓲꓽ ꓦꓲ ꓙꓱꓼ ꓡ ꓕꓯ ꓠꓽ ꓮ ꓠꓯ ꓥ ꓠꓴꓽ ꓡꓰ ꓟꓽ ꓙꓱꓼ ꓡ ꓟ ꓗꓪ ꓠꓽ ꓠꓬ ꓢꓶꓽ ꓡꓰ ꓓꓳ ꓡ ꓓꓳ ꓡ ꓔ ꓚꓰꓼ ꓐꓷ ꓥ꓿ ꓮ ꓡꓲꓳ ꓐꓯ ꓠꓬ ꓖꓪ ꓖꓶ ꓪꓽ ꓚꓲ ꓖꓶ ꓟꓽ ꓟꓳꓻ ꓕꓲ ꓗꓪ ꓖꓸ ꓫꓵꓽ ꓖꓶ ꓟꓽ ꓟꓳꓻ ꓮꓸ ꓙꓬ ꓔꓲ ꓮꓸ ꓙꓬ ꓓꓰ ꓮꓸ ꓙꓬ ꓟ ꓡꓰ ꓮ ꓠꓬ ꓠꓯꓸ ꓔ ꓠꓴ ꓟ ꓡꓰ ꓢꓪꓸ ꓟꓽ ꓓꓳ ꓡ ꓔꓲ ꓡꓲ ꓔꓳꓸ ꓫꓵꓽ ꓗꓪ ꓔꓱꓸ ꓡ ꓕꓽ ꓠꓽ ꓬꓲꓻ ꓡꓯꓼ ꓪꓴꓻ ꓗꓴꓸ ꓡꓰ ꓫꓵꓽ ꓗ ꓟꓽ ꓪꓴꓻ ꓗꓴꓸ ꓡꓰ ꓫꓵꓽ ꓗ ꓕꓱ ꓡꓯꓼ ꓥꓳ꓿ ꓕꓳ ꓥꓳꓽ ꓓꓽ ꓟ ꓙꓱꓽ ꓡ ꓕꓯ ꓪ ꓜꓲ ꓠꓲꓹ ꓟ ꓠꓬ ꓮ ꓡꓲ ꓔ ꓡꓰ ꓟꓽ ꓢꓷ꓿ ꓬꓳ-ꓠ ꓜꓶꓽ ꓔꓬ ꓟ ꓡꓲ ꓗꓪ ꓠꓬ ꓕꓳ ꓥꓳꓽ ꓓꓽ ꓟ ꓙꓱꓼ ꓡ ꓢꓲ ꓠꓲ ꓶꓻ ꓤ ꓶꓻ ꓟꓲꓸ ꓮꓽ ꓙꓵ ꓡꓳ ꓩꓴ ꓖꓴ ꓚꓬ ꓢꓲ ꓚꓬ ꓟ ꓶꓻ ꓤ ꓮꓽ ꓙꓵ ꓡꓲꓽˍ ꓟ ꓮꓽ ꓙꓵ ꓠꓬ ꓜꓻ ꓟꓶ ꓠꓴ ꓮꓽ ꓙꓵ ꓡꓳ ꓩꓴ ꓖꓴ ꓪ꓿ ꓢꓯꓼ ꓟꓬ ꓚꓬꓴ ꓠꓹ ꓟ ꓮ ꓡꓲ ꓥ ꓟꓲ ꓡꓲ ꓔꓯ ꓡꓳꓻ ꓡ ꓝꓲ ꓠꓹ ꓟ ꓢꓯꓼ ꓕꓵꓼ ꓥ ꓟꓲ ꓡꓲ ꓠꓬ ꓟꓽ ꓡꓳꓻ ꓡ꓿ ꓪ ꓜꓲ ꓪ ꓜꓲ ꓟꓲꓽ ꓦꓲ ꓟ ꓠꓬ ꓡꓲ ꓡꓲ ꓡꓰ ꓡ ꓪ ꓐꓯ ꓥ꓿ ꓕꓱ ꓡꓱ ꓡ ꓟ ꓕꓱ ꓟ ꓠꓬ ꓮꓸ ꓫꓵ ꓟꓸ ꓟꓲ ꓥ ꓐꓯ ꓕꓯ ꓠꓬ ꓣꓳ-ꓟ 7 ꓕꓱ 24꓾ 25 ꓝꓲꓸ ꓗꓪ ꓐꓯ ꓕꓯ ꓠꓬ ꓟꓲ ꓠꓯ ꓞꓳ ꓤ ꓕꓲ ꓣꓳ ꓡꓰ ꓕꓲ ꓣꓳ ꓔꓯ ꓠꓬ ꓫꓵꓻˍ ꓟ ꓞꓳ ꓚ ꓡꓰ ꓞꓳ ꓕꓲ ꓡꓰ ꓖꓴ ꓪ꓿ ꓮ ꓓꓯꓼ ꓬꓲ ꓪꓽ ꓟꓽ ꓠ ꓠꓹ ꓟ ꓑꓶꓸ ꓓꓴ ꓝꓴꓲ ꓪꓽ ꓒꓵꓽ ꓠꓬ ꓫꓵꓻˍ ꓟ ꓥ ꓡꓳ ꓐꓯ ꓕꓯ ꓠꓬ ꓫꓵꓻˍ ꓟ ꓞꓳ ꓚ ꓮꓽ ꓙꓵ ꓢꓴ ꓔꓯ ꓞꓳ ꓟꓶ ꓡꓰꓳ꓿ ꓛꓬꓼ ꓟꓵꓽ ꓤ ꓕꓲ ꓗꓷ ꓡꓰ ꓪ꓾ ꓠꓲꓽ ꓪ ꓔꓲ ꓘꓶꓻ ꓙꓲ ꓗꓽ ꓓꓴ ꓪꓽ ꓓꓰꓽ ꓞꓳ ꓤ ꓪꓽ ꓤ ꓠꓬ ꓗꓷ ꓡꓰꓳ꓿ ꓪꓴ-ꓢ ꓔꓯ ꓝꓸ ꓟꓽ ꓠ ꓡꓰꓳ꓿ ꓪꓴ-ꓢ ꓔꓯ ꓙꓻ ꓡꓯꓽ ꓘꓳˍ ꓟ ꓙ ꓖꓴ ꓔꓯ ꓮꓸ ꓓꓯꓽ ꓡꓰ ꓞꓰꓹ ꓗꓷ ꓢꓲ ꓠꓲ ꓬꓲ ꓞꓲꓼ ꓤ ꓡꓯꓹ ꓤ ꓮꓽ ꓙꓵ ꓠꓬ ꓫꓵꓻˍ ꓟ ꓓꓳꓼ ꓐꓶ ꓞꓳ ꓥ ꓢꓴ ꓚꓬꓹ ꓟꓲꓽ ꓕꓲ ꓟ ꓔꓯ ꓓꓳꓼ ꓠꓯ ꓕꓲ ꓟ ꓐꓶ ꓞꓳ ꓥ ꓕꓯ ꓠꓬ ꓠꓬꓲ ꓠꓹ ꓗꓹ ꓠꓬ ꓢꓯꓼ ꓠꓲ ꓮ ꓕꓽ ꓢꓲ ꓞꓰꓻ ꓡ ꓢꓲ ꓐꓯˍ ꓟ ꓡꓰ ꓐꓰ ꓢ-ꓓꓯ ꓠꓬ ꓣꓳ ꓔꓯ ꓫꓵꓻ ꓓꓳꓼ ꓟ ꓐꓶ ꓞꓳ ꓦ ꓢꓲ ꓮꓸ ꓓꓯꓼ ꓬꓲ ꓪꓽ ꓦꓬꓼ ꓠꓬꓲ ꓗꓪ ꓐꓰ ꓐꓶ ꓞꓳ ꓩꓴ ꓡ ꓟ ꓑꓶꓸ ꓓꓴ ꓮ ꓕꓽ ꓢꓲ ꓛꓬꓼ ꓟꓵˍ ꓑꓳꓼ ꓛꓲ ꓡ ꓢꓲ ꓐꓯ ꓠꓴ ꓟ ꓬꓲ ꓠꓹ ꓗꓹ ꓢꓯꓼ ꓕꓲ ꓑꓹ ꓤ ꓞꓰꓻ ꓡ ꓓꓴ ꓚꓬꓼ ꓡꓯꓼ ꓚꓬꓼ ꓡꓯꓼ ꓞꓰꓻ ꓡꓳ ꓐꓯ ꓠꓴ ꓟ ꓕꓱ ꓡꓱ ꓠꓬꓲ ꓠꓹ ꓠꓬꓲ ꓠꓴ ꓟ ꓢ-ꓓꓯ ꓠꓬ ꓕꓱ ꓡꓱ ꓔ ꓟ ꓥ ꓪ꓿ ꓖꓳ ꓡꓱ ꓔ ꓟ ꓠꓯꓸꓼ ꓗꓪ ꓬꓲꓹ ꓡꓴꓽ ꓐꓱꓻ ꓗꓪ ꓠꓬ ꓕꓳ ꓥꓳꓽ ꓓꓽ ꓟ ꓪ ꓜꓲ ꓪ ꓜꓲ ꓙꓱꓼ ꓢꓲ ꓠꓲ ꓥꓳꓽ ꓡꓳꓸ ꓓꓴ ꓟꓽ ꓙꓳ ꓫꓵꓻˍ ꓟ ꓡꓰ ꓥ ꓪ꓿ ꓫꓵꓻˍ ꓟ ꓡꓰ ꓥꓳꓽ ꓡꓳꓸ ꓓꓴ ꓙꓳ ꓡꓰˍ ꓟ ꓡꓰ ꓐꓰ ꓟꓲ ꓠꓯ ꓡ ꓞꓳ ꓐꓱ ꓶ ꓠꓬ ꓫꓵꓻˍ ꓟ ꓥꓳꓽ ꓡꓳꓸ ꓓꓴ ꓮꓽ ꓙꓳˍ ꓢꓯꓸ ꓟ ꓟꓽ ꓙꓳˍ꓿ ꓮ ꓡꓲꓳ ꓐꓯ ꓠꓬ ꓮꓸ ꓓꓯꓽ ꓡꓰ ꓬꓰ ꓙꓬ ꓗꓷ ꓟ ꓑꓶꓸ ꓓꓴ ꓠꓲꓽ ꓚꓳ ꓑꓸ ꓒꓬꓱꓼ ꓡ ꓖꓶꓳ ꓐꓰ ꓬꓲ ꓔꓯ ꓓꓴ ꓕꓱ ꓡꓱ ꓥ꓿ ꓢ ꓘꓶꓻ ꓕꓲ ꓘꓶ ꓡꓲ ꓗꓪ ꓔꓬ ꓢꓴ ꓠꓬ ꓡꓲ ꓗꓪ ꓔꓬ ꓢꓴ ꓐꓱ ꓶ ꓟꓽ ꓫꓵꓻ ꓠꓹ ꓟ ꓥ ꓠꓬ ꓬꓲꓹ ꓡꓴꓽ ꓐꓱ ꓗꓪ ꓕꓳ ꓥꓳꓽ ꓙꓱˍ ꓟ ꓠꓽ ꓡꓰ ꓠꓹ ꓟ ꓠꓬ ꓮ ꓡꓲ ꓬꓰ ꓠ ꓗꓹ ꓡ ꓐꓯ ꓕꓯ ꓬꓲ ꓪꓽ ꓢ ꓞꓱ ꓢꓱꓹ ꓡ ꓪ꓿ ꓢꓱꓹ ꓡ ꓢꓱꓹ ꓡ ꓠꓬ ꓬꓳ-ꓠ ꓔꓯ ꓟꓶꓽ ꓡꓺꓳ꓿ ꓦꓲ-ꓐꓬꓱ ꓡ ꓞꓳ ꓬꓳ-ꓠ ꓕꓱ ꓟ ꓔꓯ ꓟꓶꓽ ꓡ ꓕꓽ ꓠꓬ ꓮ ꓡꓯ ꓮ ꓗꓪ ꓔꓬ ꓐꓯ ꓕꓽ ꓠꓬ ꓬꓲ ꓕꓳ ꓶ ꓗꓪ ꓔꓱꓹ ꓠꓬ ꓐꓯ ꓬꓳ-ꓠ ꓔꓲ ꓕꓲ ꓟꓲ ꓙꓳˍ ꓢꓲ ꓪꓴꓸ ꓖꓶ ꓧꓪ ꓠꓬꓲ ꓧꓪ ꓠꓬꓲ ꓐꓯ ꓬꓳ-ꓠ ꓮ ꓡꓲ ꓗꓪ ꓡꓰ ꓟꓽ ꓔꓬ ꓙꓳ꓿ ꓡꓲ ꓠꓬ ꓢ ꓚ ꓦꓲ ꓥ ꓙꓳ꓿ ꓕꓯꓽ ꓢꓲ ꓕꓲ ꓚ ꓠꓯꓸ ꓗꓪ ꓕꓲ ꓚ ꓚꓪ ꓬꓲ ꓓꓳ ꓓꓰꓺ ꓥꓳ ꓐꓯ ꓠꓬ ꓶꓻ ꓤ ꓶꓻ ꓟꓲ ꓗꓷ ꓖꓳ ꓮꓸ ꓙꓬ ꓓꓴꓽ ꓘꓴꓽ ꓟ ꓗꓪ ꓮꓳ ꓡꓱ ꓬꓰ ꓦ ꓐꓴ꓿ ꓬꓳ-ꓠ ꓠꓬ ꓙꓳ ꓢ ꓚ ꓕꓲ ꓚ ꓟ ꓗꓪ ꓝꓲ ꓠꓲ ꓐꓶꓽ ꓟ ꓒꓴ ꓤ ꓡꓰ ꓐꓰ ꓗꓶꓸ ꓡꓶꓽ ꓐꓰ ꓠꓲ ꓓꓳꓽ ꓓꓪ꓿ ꓢꓴ ꓠꓽ ꓠꓬ ꓙꓳ ꓠꓲ ꓠꓬ ꓢꓶꓽ ꓡꓰ ꓓꓳ ꓬꓯꓼ ꓠꓴ ꓟ ꓬꓲ ꓠꓽ ꓚꓬ ꓡꓰ ꓟꓽ ꓚ ꓙꓳ ꓮꓲ ꓔ ꓠꓬ ꓐꓷ ꓐꓯ ꓥ꓿ ꓕꓱ ꓡꓱ ꓗꓷ ꓡꓰ ꓟ ꓑꓶꓸ ꓓꓴ ꓮ ꓡꓲ ꓬꓰ ꓠꓬꓲꓸ ꓟꓲ ꓟꓲꓽ ꓦꓲ ꓕꓱ ꓟ ꓮ ꓡꓲ ꓗ ꓢꓲ ꓙꓱꓽ ꓡ ꓥ꓿ ꓥ ꓠꓴꓽ ꓶꓻ ꓤ ꓖꓼ ꓙꓵꓽ ꓐꓶꓽ ꓟꓶꓽ ꓬꓰ ꓖꓴ ꓡ ꓡꓰ ꓢꓯꓼ ꓟꓬ ꓖꓶ ꓖꓴ ꓡ ꓓꓴ ꓬꓰ ꓡꓰ ꓠꓴ ꓮ ꓡꓲ ꓠꓴ ꓡꓰ ꓮ ꓡꓲ ꓢꓪꓸ ꓔꓯ ꓥ ꓐꓯ ꓔꓯ ꓳ ꓟꓲꓽ ꓦꓲ ꓙꓱꓽˍ ꓟ ꓠꓬ ꓥꓪ ꓑꓶꓸ ꓓꓴ ꓥꓳ꓿ ꓥꓪ ꓔꓯ ꓠꓬ ꓪꓴ-ꓢ ꓡꓰ ꓠꓲ-ꓠꓲ-ꓪꓰ ꓗꓪ ꓝꓲ ꓩꓴ ꓡ ꓫꓵꓽ ꓥꓪ ꓟꓽ ꓙꓰ ꓢꓲ ꓠꓲ ꓟꓸ ꓡꓰ ꓟꓲ ꓔꓯ ꓢꓲ ꓙꓰ ꓢꓲ ꓠꓲ ꓥꓪ ꓔꓯ ꓪꓴ-ꓢ ꓠꓲ ꓟꓸ ꓙꓽꓳ ꓫꓵꓽ ꓥꓳ꓿ ꓖꓳ ꓡꓱ ꓠꓬ ꓡꓰ ꓬꓰ ꓟꓽ ꓠ ꓪ꓿ ꓠꓴ ꓪꓽ ꓚꓱꓹ ꓟꓶ ꓠꓹ ꓟ ꓠꓬ ꓥꓪ ꓔꓯ ꓠꓬ ꓬꓲꓹ ꓡꓴꓽ ꓐꓱ ꓗꓪ ꓡꓳ ꓩꓴ ꓡꓯ ꓦ꓿ ꓥꓪ ꓜꓶꓽ ꓔꓯ ꓥꓳ ꓐꓯ ꓠꓬ ꓮꓽ ꓙꓵ ꓣꓳꓽ ꓮꓽ ꓙꓵ ꓫꓵꓻ ꓓꓴ ꓥꓳ꓿ ꓪꓴ-ꓢ ꓠꓬ ꓥꓪ ꓔꓯ ꓟꓽ ꓫꓵꓻ ꓟꓽ ꓢ ꓥꓪ ꓔꓯ ꓟꓸ ꓓꓴ ꓬꓰ ꓪ꓿ ꓖꓳ ꓠꓬꓲ ꓥꓪ ꓕꓲ ꓣꓳ ꓕꓲ ꓫꓵꓻ ꓠꓹ ꓟ ꓐꓱ ꓪ ꓥꓪ ꓔꓯ ꓠꓴ ꓪꓽ ꓠꓲ ꓣꓳ ꓢꓲ ꓬꓲꓹ ꓡꓴꓽ ꓐꓱ ꓗꓪ ꓡꓳ ꓩꓴ ꓡꓯ ꓐꓯ ꓐꓷ꓿ ꓖꓳ ꓡꓱ ꓐꓯ ꓕꓯ ꓪꓽ ꓥ ꓟꓲ ꓮꓽ ꓘꓶꓹ ꓙꓳ ꓡꓰ ꓪ꓿ ꓡ ꓞꓳ ꓕꓲ ꓣꓳ ꓢꓯꓼ ꓟꓬ ꓟ ꓡꓰ ꓢꓲ ꓠꓲ ꓥꓪ ꓜꓽ ꓠꓸ ꓩꓴ ꓓꓴ ꓥ ꓟꓲ ꓓꓵꓽ ꓙꓽ ꓢꓲ ꓠꓲ ꓕꓱ ꓡꓱ ꓮꓽ ꓘꓶꓹ ꓪꓴꓽ ꓧꓶ ꓡ ꓕꓯ ꓬꓲ ꓪꓽ ꓠꓬ ꓪꓽ ꓘꓴ ꓢꓲ ꓠꓲ ꓪꓴ-ꓢ ꓬꓲꓻ ꓧꓪ ꓪꓴ-ꓢ ꓬꓳ-ꓠ ꓫꓵꓻ ꓝꓴꓲ ꓕꓱ ꓟ ꓠꓬ ꓥꓪ ꓠꓴꓽ ꓔꓯ ꓕꓽ ꓖꓶ ꓡꓯ꓿ ꓠꓬꓲꓸ ꓟꓲ ꓟꓲꓽ ꓦꓲ ꓙꓱꓽˍ ꓟ ꓑꓶꓸ ꓓꓴ ꓬꓲ ꓑꓶꓸ ꓓꓴ ꓟꓲꓽ ꓦꓲ ꓙꓱꓽˍ ꓠꓬ ꓥꓪ ꓠꓴꓽ ꓠꓬ ꓥꓪ ꓠꓴꓽ ꓢꓯꓼ ꓟꓬ ꓡꓲ ꓖꓰ ꓠꓹ ꓟ ꓬꓳ-ꓠ ꓔꓯ ꓠꓬ ꓬꓲꓻ ꓡꓴꓽ ꓐꓱ ꓗꓪ ꓡꓳ ꓩ ꓥꓳ ꓐꓯ ꓢꓲ ꓠꓲ ꓡꓳ ꓩꓴ ꓡ ꓪ꓿ ꓖꓳ ꓕꓯ ꓬꓲꓻ ꓡꓴꓽ ꓐꓱ ꓠꓬ ꓟꓲꓽ ꓦꓲ ꓙꓱꓽˍ ꓟ ꓠꓽ ꓡꓰꓳ꓿ ꓢꓲ ꓡꓲ ꓗꓷ ꓡꓰꓳ꓿ ꓗꓹ ꓛꓲ ꓥꓳ ꓟ ꓤ ꓗꓹ ꓛꓲ ꓛꓲ ꓡꓰ ꓬꓲ ꓪꓽ ꓙꓰ ꓠꓹ ꓟ ꓓꓵꓽ ꓙꓽ ꓔ ꓟ ꓙ ꓖꓴ ꓗꓪ ꓫꓱ ꓛꓲ ꓪ꓿ ꓬꓳ-ꓠ ꓜꓶꓽ ꓚꓳꓹ ꓚꓰꓼ ꓥꓳ ꓐꓯ ꓥꓳ ꓐꓯ ꓠꓬ ꓔꓱꓸ ꓫꓵꓽ ꓗ ꓓꓴ ꓟ ꓓꓰꓽ ꓥ ꓪ꓿ ꓖꓳ ꓡꓱ ꓥ ꓟꓲ ꓬꓳ-ꓠ ꓥ ꓟꓲ ꓢꓯꓼ ꓟꓬ ꓬꓲ ꓛꓲ ꓢꓯꓼ ꓟꓬ ꓑ ꓢꓲ ꓠꓲ ꓠꓴ ꓪꓽ ꓙꓵꓽ ꓚꓬꓴ ꓟꓶ ꓠꓹ ꓟ ꓥꓪ ꓢꓯꓼ ꓟꓬ ꓟ ꓖꓴꓽ ꓩ ꓪꓴꓻ ꓠꓲ ꓐꓯ ꓛꓶꓽ ꓶꓻ ꓠꓲ ꓥ ꓔꓯ ꓣꓳ ꓡꓴꓽ ꓐꓱ ꓗꓪ ꓡꓳ ꓩꓴ ꓡꓯ ꓐꓯ ꓪ꓿ ꓖꓳ ꓡꓱ ꓠꓬꓲ ꓖꓳ ꓟ ꓡꓰ ꓐꓰ ꓬꓰ-ꓢꓴ ꓙꓲ-ꓢꓴ ꓟꓲ ꓠꓯ ꓗꓪ ꓡꓻ ꓟ ꓠꓬ ꓬꓳ-ꓦ 1 ꓕꓱ 29 ꓝꓲꓸ ꓗꓪ ꓠꓬꓲ ꓠꓹ ꓪꓴ-ꓢ ꓬꓲ ꓮ ꓣꓳ ꓤ ꓟꓲ ꓠꓯ ꓡ ꓞꓳ ꓝꓴꓲ ꓣꓴ ꓦ ꓗꓷ ꓢꓴ ꓠꓬ ꓬꓲ ꓥ ꓪ꓿ ꓡꓲ ꓗꓪ ꓔꓬ ꓢꓴ ꓟꓽ ꓫꓵ ꓠꓹ ꓟ ꓠꓬ ꓬꓳ-ꓠ ꓠꓬ ꓮ ꓬꓲꓻ ꓡꓴꓽ ꓐꓱ ꓓꓳ ꓓꓰ ꓗꓪ ꓥꓪꓸ ꓦꓰꓽ ꓟ ꓗꓪ ꓢ ꓦꓬꓼ ꓢ ꓠꓬꓲ ꓡꓴꓽ ꓬꓰ ꓟ ꓡꓰ ꓐꓰ ꓬꓰ-ꓢꓴ ꓙꓲ-ꓢꓴ ꓥ ꓟꓲ ꓕꓲ ꓟꓲ ꓠꓯ ꓟ ꓞꓳ ꓤ ꓬꓲ ꓒꓬꓱꓽ ꓔꓯ ꓔꓯ ꓢꓲ ꓚꓰꓼ ꓔ ꓟ ꓟꓲ ꓠꓯ ꓞꓳ ꓤ ꓔꓯ ꓚꓬꓴ ꓠꓹ ꓟ ꓐꓱ ꓪꓽ ꓟ ꓠꓽ ꓠꓲ ꓡꓯꓼ ꓐꓳ ꓔꓶꓸ ꓓꓴ ꓗꓪ ꓡꓱꓼ ꓜꓴ ꓗꓪ ꓮꓸ ꓘꓴꓽ ꓡꓱꓼ ꓜꓴ ꓗꓪ ꓥ ꓠꓬ ꓟꓸ ꓟꓲ ꓟꓵꓽ ꓗꓪ ꓢ ꓦꓬꓼ ꓢ ꓠꓬꓲ ꓓꓵꓽ ꓓꓴ ꓟ ꓥ ꓪ꓿ ꓖꓳ ꓠꓬꓲ ꓖꓳ ꓟ ꓠꓬ ꓬꓳ-ꓠ ꓢꓷꓸ ꓡꓰ ꓓꓴ ꓟꓽ ꓥ ꓠꓬ ꓠꓴ ꓪꓽ ꓓꓯ ꓫꓵꓽ ꓟꓽ ꓟꓳꓸ ꓖꓶ ꓐꓯˍ ꓟ ꓕꓱ ꓟ ꓥꓳ ꓐꓰ ꓢꓷꓸ ꓪ ꓓꓻˍ ꓡꓳ꓿ ꓡꓰ ꓘꓶꓻ ꓕꓲ ꓘꓶ ꓬꓳ-ꓠ ꓔꓯ ꓢ ꓦꓬꓼ ꓡꓳꓻˍ ꓕꓯ ꓥꓪꓸ ꓡꓰ ꓒꓲꓼ ꓓꓳ ꓩꓴ ꓡ ꓡꓳ ꓐꓰ ꓢꓷꓸ ꓪ ꓓꓻˍ ꓡꓳ꓿ ꓬꓲꓻ ꓡꓴꓽ ꓐꓱ ꓗꓪ ꓔꓲꓹ ꓬꓰˍ ꓟ ꓡꓲ ꓫꓵꓽ ꓠꓴ ꓟ ꓥꓪꓸ ꓪꓴꓻ ꓑꓳ ꓗꓪ ꓕꓲ ꓚ ꓬꓲꓻ ꓡꓴꓽ ꓐꓱ ꓠꓯꓸ ꓗꓪ ꓕꓲ ꓚ ꓟ ꓓꓯꓽ ꓢ ꓠꓯꓸ ꓠꓯꓸ ꓕꓲ ꓚ ꓟ ꓥꓪꓸ ꓪꓴꓻ ꓑꓳ ꓗꓪ ꓪꓴ-ꓢ ꓠꓲ ꓠꓽ ꓟꓽ ꓫꓵ ꓠ ꓬꓰ ꓕꓽ ꓠꓽ ꓠꓴ ꓠꓽ ꓢꓯꓼ ꓦ ꓫꓸ ꓟꓽ ꓫꓸ ꓠꓽ ꓬꓲ ꓠꓽ ꓟꓽ ꓐꓯ ꓠꓬꓹ ꓟ ꓟꓽ ꓫꓵ ꓝꓲ ꓐꓯ ꓕꓽ ꓠꓽ ꓮ ꓡꓲ ꓫꓸ ꓙꓵ ꓡꓰ ꓫꓸ ꓙꓵ ꓗꓹ ꓠꓬ ꓖꓽ ꓘꓱ ꓡꓱ ꓤ ꓘꓱ ꓡꓱ ꓒꓱ ꓡꓱ ꓤ ꓒꓱ ꓡꓱ ꓮ ꓡꓲ ꓫꓸ ꓙꓵ ꓡꓰ ꓟꓽ ꓢꓷ꓿ ꓮ ꓟꓶ ꓦꓬꓼ ꓬꓳ-ꓠ ꓔꓯ ꓟꓳꓻ ꓡ ꓚꓰꓼ ꓥꓳ ꓐꓯ ꓠꓬ ꓬꓳ-ꓠ ꓠꓴ ꓥꓪꓸ ꓦꓲ ꓟꓬ ꓥꓪ ꓡꓱ ꓕꓽ ꓠꓴ ꓢꓯꓼ ꓟ ꓮ ꓡꓲ ꓢꓲ ꓦ ꓢꓲ ꓢꓯꓸ ꓔꓬ ꓥ ꓠ ꓠꓬꓲ ꓙꓲꓽ ꓙꓳ ꓬꓲ ꓥꓳ꓿ ꓥꓳ ꓖꓳ ꓡꓱ ꓫꓸ ꓙꓵ ꓫꓸ ꓙꓵ ꓢꓲ ꓠꓲ ꓔ ꓟ ꓗꓪ ꓪꓽ ꓘꓴ ꓕꓯ ꓬꓳ-ꓠ ꓛꓬꓻ ꓖꓴ ꓬꓲ ꓡ ꓕꓯ ꓥꓪ ꓠꓲ ꓟꓲ ꓙꓳ ꓗꓪ ꓒꓲꓼ ꓓꓳ ꓩꓴ ꓡ ꓪ꓿ ꓞꓳ ꓤ ꓠꓬ ꓬꓲꓻ ꓡꓴꓽ ꓐꓱ ꓗꓪ ꓢ ꓦꓬꓼ ꓥꓪꓸ ꓪꓴꓽ ꓑꓳ ꓗꓪ ꓓꓵꓽ ꓢꓲ ꓓꓳ ꓡꓳ ꓫꓵꓽ ꓠꓬ ꓬꓲ ꓟꓬ ꓡꓰ ꓟꓽ ꓘꓳ꓾ ꓓꓵꓽ ꓡꓰ ꓟꓽ ꓓꓵꓽ ꓙ꓾ ꓧꓪꓸ ꓡꓰ ꓟꓽ ꓧꓪꓸ ꓛꓲ꓿ ꓕꓱ ꓡꓱ ꓔ ꓟ ꓗꓪ ꓪꓴ-ꓢ ꓬꓲ ꓪꓽ ꓠꓬꓲˍ ꓟ ꓗꓪ ꓐꓰ ꓪꓴ-ꓢ ꓔꓯ ꓓꓵꓽ ꓙ ꓒꓳꓹ ꓬꓲꓼ ꓡ ꓢꓲ ꓠꓲꓹ ꓟ ꓡꓶꓸ ꓡ ꓕꓯ ꓥꓪꓸ ꓡꓰ ꓟꓲ ꓙꓳ ꓗꓪ ꓒꓲꓼ ꓓꓳ ꓩꓴ ꓡꓺꓳ ꓐꓯˍ ꓥ꓿ ꓬꓰ-ꓢꓴ ꓙꓲ-ꓢꓴ ꓔꓯ ꓥ ꓟꓲ ꓟꓯꓼ ꓤ ꓐꓴ ꓕꓶꓻ ꓕꓶˍ ꓡꓰ ꓣꓳꓽ ꓟ ꓔꓳꓹ ꓠꓷꓼ ꓓꓴ ꓔꓳꓹ ꓠꓷꓼ ꓢꓲ ꓡꓱꓼ ꓜꓴ ꓗꓹ ꓘꓶꓽ ꓗꓪ ꓟꓯꓼ ꓤ ꓡꓳꓸ ꓠ ꓡꓳꓸ ꓪꓽ ꓠꓬꓲ ꓠꓬꓲˍ ꓡꓰ ꓢ ꓦꓬꓼ ꓗꓪ ꓢꓯꓸ ꓡ ꓐꓱ ꓠꓬꓲ ꓠꓬ ꓢ ꓦꓬꓼ ꓗꓪ ꓟꓽ ꓢꓯꓸ ꓡ ꓠꓹ ꓟ ꓠꓬ ꓜꓶꓸ ꓜꓶꓸ ꓩꓴ ꓔꓲꓹ ꓔꓲ ꓩꓴ ꓮ ꓗꓪ ꓓꓳ ꓡ ꓗꓪ ꓗꓯꓼ ꓐꓯ ꓢꓲ ꓠꓲ ꓐꓽ ꓥꓶ ꓡꓯꓽ ꓘꓪ ꓕꓽ ꓛꓱꓹ ꓡꓯꓽ ꓘꓪ ꓢꓲ ꓠꓲ ꓜꓶꓸ ꓜꓶꓸ ꓡꓰ ꓙꓵꓽ ꓔꓬ ꓓꓴ ꓟ ꓥ ꓪ꓿ ꓢ ꓦꓬꓼ ꓐꓯ ꓓꓴ ꓕꓲ ꓦꓬꓼ ꓟ ꓗꓪ ꓮ ꓧꓹ ꓒ ꓐꓵ ꓡ ꓟ ꓗꓪ ꓟꓶꓽ ꓕꓲ ꓮꓽ ꓡ ꓡꓯꓼ ꓡ ꓟ ꓗꓪ ꓠꓽ ꓟꓵꓽ ꓓꓵ ꓡ ꓪ꓿ ꓟꓵꓽ ꓓꓵ ꓡ ꓠꓬ ꓡꓳ ꓓꓰ ꓡꓱꓼ ꓜꓴ ꓗꓪ ꓢꓱ ꓔ ꓟ ꓡꓱꓼ ꓓꓴ ꓗꓹ ꓘꓶꓽ ꓕꓱ ꓟ ꓡꓱꓸ ꓖꓰ ꓪ ꓥ ꓖꓰ ꓪ ꓟꓴꓽ ꓗꓪ ꓝꓲ ꓓꓴ ꓠꓬꓲ ꓣꓳ ꓪꓴꓸ ꓗꓪ ꓠꓬꓲ ꓠ ꓡ ꓪ꓿ ꓕꓲ ꓜꓴꓻ ꓟ ꓟꓯꓼ ꓟ ꓠꓽ ꓫꓵꓻ ꓢꓴˍ ꓡꓰ ꓐꓰ ꓮ ꓕꓽ ꓡꓰ ꓔꓱꓹ ꓟꓽ ꓗꓴꓸ ꓮ ꓡꓲ ꓡꓰ ꓬꓰ ꓟꓽ ꓗꓴꓸ ꓢꓲ ꓗꓸ ꓓꓽ ꓖꓸ ꓜꓴ ꓑꓵꓹ ꓤ ꓡꓰ ꓐꓰ ꓟꓷꓽ ꓠꓷꓹ ꓤ ꓡꓰ ꓬꓰ ꓪꓯꓼ ꓪꓯꓼ ꓗꓷ ꓡꓰ ꓖꓴ ꓪ꓿ ꓕꓱ ꓡꓱ ꓗꓷ ꓡꓰ ꓖꓴˍ ꓕꓯ ꓮ ꓡꓲ ꓡꓰ ꓬꓰ ꓟꓽ ꓠ ꓬꓰ-ꓢꓴ ꓠꓬ ꓢꓯꓸ ꓡ ꓗꓷꓳ꓾ ꓪꓽ ꓠꓬꓲ ꓠꓬ ꓡꓰ ꓢꓯꓸ ꓡ ꓗꓷꓳ꓿ ꓞꓳ ꓤ ꓡꓰ ꓟꓽ ꓓꓵꓽ ꓙꓽ ꓔ ꓟ ꓮꓽ ꓙꓵ ꓗꓪ ꓪꓴ-ꓢ ꓪꓽ ꓠꓬꓲˍ ꓟ ꓗꓪ ꓐꓰ ꓬꓳ-ꓠ ꓔꓯ ꓥꓪꓸ ꓦꓰꓼ ꓟ ꓗꓪ ꓐꓰ ꓓꓳ ꓡ ꓝꓲˍ ꓟ ꓡꓰ ꓐꓰ ꓬꓰ-ꓢꓴ ꓙꓲ-ꓢꓴ ꓠꓬ ꓡꓱꓼ ꓜꓴ ꓗꓪ ꓢ ꓦꓬꓼ ꓢ ꓠꓬꓲ ꓡꓴꓽ ꓗꓷ ꓗꓸ ꓠꓯꓸ ꓟꓸ ꓟꓲ ꓟꓵꓽ ꓗꓪ ꓛꓲ ꓡꓰ ꓗꓸ ꓠꓯꓸ ꓮ ꓡꓲ ꓥ ꓟꓲ ꓪꓴ-ꓢ ꓪꓽ ꓠꓬꓲˍ ꓟ ꓗꓪ ꓐꓰ ꓢ-ꓓꓯ ꓔꓯ ꓧꓪ ꓡꓰꓳ꓿ ꓬꓲ ꓚꓰ ꓪꓴꓸ ꓢ ꓕꓱ ꓞꓲ ꓥꓪꓽ ꓝꓲꓸ ꓗꓪ ꓤ ꓟꓶ ꓤ ꓔꓯ ꓐꓯ ꓖꓶˍ ꓟ ꓠꓬ ꓤ ꓟꓶ ꓤꓳ꓾ ꓠꓴ ꓫꓵꓸ ꓗꓪ ꓐꓰ ꓩꓴ ꓞꓲꓼ ꓤ ꓡꓯꓹ ꓤ ꓩꓴ ꓬꓲ ꓞꓲꓼ ꓤ ꓡꓯꓹ ꓤ ꓔꓯ ꓠꓬ ꓬꓲ ꓪꓴꓸ ꓓꓵ ꓗꓪ ꓔꓲꓸ ꓧꓶꓽ ꓡꓰˍ ꓥꓳ ꓟ ꓐꓯ ꓓꓴ ꓟ ꓡꓰ ꓐꓰ ꓕꓲ ꓡꓰ ꓬꓰ-ꓢꓴ ꓙꓲ-ꓢꓴ ꓠꓬ ꓤ ꓟꓶ ꓤ ꓕꓲ ꓣꓳ ꓗꓪ ꓐꓰ ꓡꓰ ꓦꓵꓻ ꓡꓳ ꓫꓵꓽ ꓥ ꓪ꓿ ꓠꓱꓸ ꓐꓯꓼ ꓞꓳ ꓑ ꓤ ꓮꓸ ꓫꓵ ꓟꓽ ꓚꓬ ꓪꓴ-ꓢ ꓬꓲ ꓪꓽ ꓠꓬꓲˍ ꓟ ꓗꓪ ꓐꓰ ꓟꓸ ꓡꓲ ꓗꓳ ꓓꓱ ꓗꓪ ꓐꓰ ꓦꓵꓻ ꓡ ꓕꓯ ꓤ ꓟꓶ ꓤ ꓬꓲ ꓫꓵꓸ ꓐꓯˍ ꓟ ꓠꓬ ꓬꓰ-ꓢꓴ ꓔꓯ ꓖꓳ꓿ ꓬꓰ-ꓢꓴ ꓕꓱ ꓟ ꓠꓬ ꓫꓵꓻˍ ꓟ ꓫꓵꓻ ꓢꓲꓽ ꓒ ꓔꓯ ꓧꓪꓸ ꓡꓰ ꓢꓲ 1 ꓘꓳ ꓡꓱ ꓕꓳ ꓕꓳ ꓶ 15 ꓕꓱ 55 ꓝꓲꓸ ꓗꓪ ꓐꓯ ꓕꓯ ꓫꓵꓻ ꓟꓺꓳ ꓠꓴ ꓔꓶꓸ ꓜꓴ ꓜꓲꓽ ꓮ ꓡꓲ ꓗꓪ ꓓꓻˍ ꓡ꓾ ꓫꓵꓻ ꓟꓺꓳ ꓠꓴ ꓪꓽ ꓠꓬꓲˍ ꓟ ꓮ ꓡꓲ ꓗꓪ ꓓꓻˍ ꓡ ꓦ ꓐꓯ ꓠꓴ ꓟ ꓫꓵꓻ ꓢꓲꓽ ꓒ ꓔꓯ ꓧꓪꓸ ꓡꓰˍ ꓟ ꓠꓬ ꓡꓯꓼ ꓐꓳ ꓔꓶꓸ ꓓꓴ ꓗꓪ ꓐꓰ ꓫꓵꓻ ꓗꓪ ꓐꓰ ꓢꓯꓸ ꓡ ꓕꓲ ꓠꓬꓲ ꓟ ꓗꓪ ꓠꓬ ꓢ-ꓓꓯ ꓔꓯ ꓧꓪꓸ ꓡꓰꓳ꓿ ꓬꓴ-ꓓꓴ ꓔꓯ ꓔꓲꓸ ꓧꓶꓽ ꓡꓰ ꓓꓴ ꓟ ꓥ ꓪ ꓐꓰ ꓢꓷꓹ ꓪ ꓓꓻˍ ꓡꓳ꓿ ꓥꓪ ꓘꓶꓻ ꓕꓲ ꓘꓶ ꓬꓳ-ꓠ ꓢꓷꓸ ꓡꓰ ꓓꓴ ꓗꓪ ꓐꓰ ꓥꓪꓽ ꓟ ꓕꓲ ꓟ ꓠꓬ ꓬꓳ-ꓠ ꓠꓬ ꓚꓱꓹ ꓟꓶ ꓓꓳ ꓡꓰ ꓗꓸ ꓠꓯꓸ ꓬꓲꓻ ꓡꓴꓽ ꓐꓱ ꓗꓪ ꓐꓰ ꓒꓲꓼ ꓓꓳ ꓡ ꓗꓸ ꓠꓯꓸ ꓠꓬ ꓮ ꓡꓲ ꓟꓽ ꓬꓰ ꓪ꓿ ꓪꓴ-ꓢ ꓘꓶꓽ ꓔꓯ ꓔꓲ ꓠ ꓠꓹ ꓙꓬ ꓥꓳ ꓐꓯ ꓢꓲ ꓠꓲ ꓠꓲ-ꓠꓲ-ꓪꓰ ꓗꓪ ꓙꓰ ꓢꓲ ꓠꓲ ꓗꓳꓸ ꓠꓸ ꓗꓳꓸ ꓟꓴ ꓙꓰˍ ꓡꓰ ꓟꓽ ꓢꓷ꓿ ꓬꓳ-ꓠ ꓬꓲ ꓫꓱꓹ ꓠꓽ ꓠꓬ ꓔꓯ ꓤ ꓟꓽ ꓙꓵꓹ ꓕꓲ ꓫꓱꓹ ꓙꓳ ꓥ꓿ ꓕꓲ ꓠꓬꓲ ꓙ ꓖꓴ ꓫꓱꓽ ꓤ ꓢꓲ ꓕꓲ ꓘꓶꓽ ꓮꓽ ꓘꓴ ꓙꓳ꓿ ꓮ ꓡꓲ ꓔ ꓟ ꓬꓲ ꓟꓸ ꓟꓲꓽ ꓥ꓿ ꓮ ꓡꓲꓳ ꓐꓯ ꓠꓬ ꓟꓽ ꓥ ꓡꓰ ꓖꓲ ꓠꓲꓹ ꓟꓽ ꓫꓵ꓿ ꓠꓲ-ꓠꓲ-ꓪꓰ ꓢꓴ ꓔꓯ ꓚꓬꓴ ꓟꓶ ꓝꓲ ꓠꓹ ꓟ ꓬꓲ ꓠꓲꓹ ꓟ ꓗꓪ ꓬꓳ-ꓠ ꓚꓵ ꓚꓵ ꓠꓲꓹ ꓟ ꓠꓯꓸꓼ ꓗꓪ ꓠꓬ ꓫꓱꓸ ꓤ ꓠꓲꓹ ꓟ ꓟꓽ ꓙꓳ ꓫꓵꓽ ꓥ ꓠꓯ꓿ ꓖꓳ ꓡꓱ ꓥ ꓟꓲ ꓬꓰ-ꓢꓴ ꓔꓯ ꓥꓳꓽ ꓖꓳ ꓡꓱ ꓔꓯ ꓠ ꓗꓹ ꓬꓲ ꓧꓪꓽ ꓠꓲ ꓥꓳ꓿ ꓕꓱ ꓡꓱ ꓗꓷ ꓡꓰ ꓕꓯ ꓠꓬ ꓕꓲ ꓠꓬꓲ ꓙ ꓖꓴ ꓫꓱꓽ ꓤ ꓠꓲ-ꓠꓲ-ꓪꓰ ꓢꓴ ꓮ ꓟꓶ ꓡꓲ ꓞꓲꓼ ꓗꓪ ꓠꓬ ꓐꓱꓽ ꓙˍ ꓥꓳ꓾ ꓐꓱꓽ ꓙˍ ꓥꓳ ꓐꓯ ꓢꓲ ꓠꓲ ꓢꓲ ꓡꓱ ꓐꓯ ꓠꓬ ꓪꓽ ꓚꓲ ꓓꓯ ꓢꓲ ꓠꓲ ꓠꓬꓲ ꓠꓹ ꓗꓹ ꓠꓬ ꓮ ꓕꓽ ꓢꓲ ꓐꓱꓽ ꓖꓰ ꓗꓹ ꓡ ꓢꓲ ꓗꓳꓽ ꓦ ꓗꓴ ꓕꓴ ꓮ ꓠꓴ ꓟꓬꓱꓽ ꓐꓳ ꓟ ꓡꓰ ꓐꓯ ꓠꓬ ꓮ ꓕꓽ ꓢꓲ ꓗꓴ ꓕꓴ ꓢꓰꓼ ꓬꓰ ꓥ ꓢꓲ ꓛꓳꓽ ꓗꓹ ꓢꓲ ꓓꓴ ꓥ ꓪꓴ-ꓢ ꓠꓬ ꓡꓲ ꓗꓹ ꓡ ꓢꓲ ꓐꓯ ꓢꓲ ꓪꓴꓸ ꓗꓪ ꓛꓳꓽ ꓠꓬꓲ ꓓꓴ ꓟ ꓥ ꓪ ꓐꓰ ꓢꓷ ꓪ ꓓꓻ ꓡꓳ꓿ ꓬꓲ ꓤ ꓠꓬꓲ ꓤ ꓐꓴ ꓖꓳ ꓟ ꓡꓰ ꓐꓰ ꓬꓰ-ꓢꓴ ꓢꓯꓸ ꓬꓲꓼ ꓡ ꓗꓸ ꓠꓯꓸ ꓬꓰ-ꓢꓴ ꓡꓱꓼ ꓜꓴ ꓗꓪ ꓢ ꓦꓬꓼ ꓓꓯꓹ ꓗꓷ ꓗꓸ ꓠꓯꓸ ꓢꓯꓸ ꓬꓲꓼ ꓡ ꓗꓸ ꓠꓯꓸ ꓠꓬ ꓮꓸ ꓫꓵ ꓒꓬꓱꓼ ꓟ-ꓕꓲ 28 ꓕꓱ 19 ꓝꓲꓸ ꓗꓪ ꓬꓲ ꓛꓳꓽ ꓒꓯꓹ ꓐꓴ ꓔꓯ ꓕꓴ ꓪꓽ ꓖꓶˍ ꓥ꓿ ꓠꓴ ꓪꓽ ꓛꓳꓽ ꓒꓯꓹ ꓐꓴ ꓠꓴ ꓪꓽ ꓙꓰ ꓞꓳ ꓫꓵꓽ ꓥ ꓔ ꓑꓳꓸ ꓔꓯ ꓙꓰ ꓢꓲ ꓠꓲ ꓢꓲ ꓤ ꓬꓰ ꓝꓲ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓟꓸ ꓖꓶ꓿ ꓙꓲ-ꓢꓲ ꓘꓳ ꓣꓳ ꓡ ꓢꓴ ꓔꓯ ꓐꓹ ꓐ ꓮ ꓐꓲ ꓢꓲꓽ ꓫꓬ ꓟ ꓟꓬꓱ ꓗꓪ ꓐꓰ ꓬꓲ ꓪꓽ ꓔꓯ ꓖꓳ ꓓꓱ ꓔꓲꓹ ꓖꓶ꓿ ꓖꓳ ꓡꓱ ꓢꓲ ꓥꓪ ꓡꓰ ꓠꓴ ꓪꓽ ꓔꓯ ꓕꓳ ꓪꓽ ꓖꓶˍ ꓟ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓯ ꓠꓴ ꓟ ꓬꓰ-ꓢꓴ ꓠꓲ ꓬꓲ ꓓꓯ ꓦ ꓓꓹ ꓔꓯ ꓮꓽ ꓛꓬ ꓪꓽ ꓚꓲ ꓗꓪ ꓬꓲ ꓛꓳꓽ ꓒꓯꓹ ꓐꓴ ꓔꓯ ꓬꓲ ꓟꓶ ꓕꓲ ꓘꓶꓽ ꓟꓸ ꓓ ꓠꓴ ꓟ ꓠꓬ ꓙꓰ ꓶꓼ ꓓꓳ ꓫꓱꓹ ꓓꓳ ꓕꓱ ꓟ ꓠꓬ ꓢꓯꓸ ꓔꓬ ꓔ ꓑꓳꓸ ꓟꓲ ꓠꓯ ꓑꓶꓸ ꓗꓪ ꓛꓲ ꓚ ꓒꓬꓱ ꓠꓹ ꓟ ꓢꓯꓼ ꓕꓵ ꓮ ꓡꓲ ꓕꓲ ꓣꓳ ꓥ ꓟꓲ ꓙꓲ ꓙꓲ ꓢꓯꓼ ꓕꓵ ꓐꓯ ꓓꓴ ꓟ ꓬꓰ-ꓢꓴ ꓡꓰ ꓕꓱ ꓡꓱ ꓟꓸ ꓩꓴ ꓡ ꓟ ꓥꓳ꓿ ꓬꓳ-ꓠ ꓥꓪꓸ ꓦꓰꓼ ꓟ ꓗꓪ ꓐꓰ ꓓꓳ ꓡ ꓠꓬ ꓚꓱꓹ ꓟꓶ ꓠꓹ ꓟ ꓠꓲ-ꓠꓲ-ꓪꓰ ꓢꓴ ꓔꓯ ꓓꓳꓽ ꓐꓯ ꓖꓶˍ ꓟ ꓡꓰ ꓐꓰ ꓬꓰ-ꓢꓴ ꓢꓰꓼ ꓡ ꓗꓸ ꓠꓯꓸ ꓬꓲ ꓛꓳꓽ ꓒꓯꓹ ꓐꓴ ꓔꓯ ꓬꓲ ꓛꓲ ꓞꓲ ꓔꓲꓸ ꓬꓰˍ ꓟ ꓠꓬ ꓶꓼ ꓓꓳ ꓫꓱꓹ ꓓꓳ ꓟꓲ ꓠꓯ ꓑꓶꓸ ꓗꓪ ꓛꓲ ꓚ ꓙꓰ ꓠꓹ ꓟ ꓝꓲ ꓓꓴ ꓕꓳ ꓶ 1 ꓕꓱ 8 ꓝꓲꓸ ꓗꓪ ꓠꓴ ꓪꓽ ꓠꓬ ꓢꓲꓽ ꓫꓬ ꓟ ꓪꓽ ꓠꓬꓲˍ ꓟ ꓟꓶˍ ꓕꓯ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓹ ꓙ ꓟꓶ ꓙ ꓢꓴ ꓬꓰˍ ꓥꓳ꓿ ꓠꓬꓲꓸ ꓟꓲ ꓣꓳ ꓗꓳ ꓡꓳ ꓗꓪ ꓥ ꓟꓲ ꓮꓽ ꓠꓱ ꓬꓰ-ꓢꓴ ꓛꓳꓽ ꓒꓯꓹ ꓐꓴ ꓗꓪ ꓐꓰ ꓕꓲ ꓚ ꓗꓸ ꓠꓯꓹ ꓕꓲ ꓚ ꓚ ꓟ ꓶꓼ ꓓꓳ ꓫꓱꓹ ꓓꓳ ꓟꓸ ꓟꓲ ꓕꓱ ꓟ ꓣꓳ ꓠꓯꓸꓼ ꓗꓪˍ ꓟꓲ ꓚ ꓛꓲ ꓡ ꓪꓴ-ꓢ ꓚꓳ ꓑꓸ ꓐꓴ ꓠꓲ ꓔꓯꓹ ꓖꓶ ꓛꓲ ꓡ ꓟ ꓥ ꓪ꓿ ꓖꓳ ꓡꓱ ꓠꓬꓲ ꓣꓳ ꓔꓯ ꓛꓲ ꓡ ꓥ ꓟꓲ ꓣꓳ ꓗꓪ ꓐꓰ ꓕꓲ ꓚ ꓥ ꓟꓲ ꓗꓳ ꓑꓳ ꓬꓲ ꓡꓯꓼ ꓗꓸ ꓗꓸ ꓠ ꓡꓳ꓿ ꓗꓳ ꓑꓳ ꓬꓲ ꓚ ꓛꓶꓻ ꓠ ꓡꓳ꓿ ꓬꓲ ꓗ ꓐꓲꓽ ꓖꓰ ꓠ ꓡꓳ꓿ ꓣꓳ ꓥ ꓟꓲ ꓕꓱ ꓡꓱ ꓬꓰ ꓠ ꓔ ꓮꓸ ꓫꓵ ꓪꓴꓸ ꓠꓬꓲ ꓥ ꓡ꓿ ꓬꓲ ꓤ ꓠꓬꓲ ꓤ ꓐꓴ ꓣꓳ ꓟ 10 ꓕꓱ 14 ꓝꓲꓸ 15 ꓝꓲꓸ ꓗꓪ ꓡꓳꓸ ꓠꓬ ꓕꓯ ꓕꓱ ꓡꓱ ꓡꓳꓸ ꓟꓴ ꓓꓻ ꓡꓳ꓿ ꓶꓼ ꓓꓳ ꓫꓱꓹ ꓓꓳ ꓚ ꓒꓬꓱ ꓠꓹ ꓟ ꓠꓬ ꓶꓼ ꓓꓳ ꓫꓱꓹ ꓓꓳ ꓔꓯ ꓘꓳ ꓣꓴ ꓠꓹ ꓟ ꓠꓬ ꓚ ꓟꓸ ꓢꓴ ꓟꓽ ꓙꓳ ꓠꓬ ꓮ ꓡꓲ ꓢꓲ ꓘꓳ ꓣꓴ ꓠ ꓢꓰꓽ꓿ ꓚ ꓟꓸ ꓢꓴ ꓔꓯ ꓟꓽ ꓝꓲ ꓩꓴ ꓠꓬ ꓮ ꓡꓲ ꓢꓲ ꓚ ꓢꓰꓽ꓿ ꓬꓲ ꓪꓽ ꓔꓯ ꓔꓳꓹ ꓙ ꓓꓴ ꓟꓽ ꓙꓳ ꓕꓯ ꓠꓬ ꓮ ꓡꓲ ꓢꓲ ꓝꓲ ꓢꓰꓽ꓿ ꓔꓳꓹ ꓙ ꓓꓴ ꓙꓳ ꓡ ꓠꓹ ꓟ ꓠꓬ ꓞꓳ ꓪꓴꓽ ꓞꓳ ꓟ ꓐꓴ ꓖꓪ ꓙꓱ ꓡꓯꓽ ꓘꓳ ꓢꓲ ꓠꓲ ꓟꓸ ꓒ ꓬꓲ ꓫꓵꓽ ꓕꓲ ꓦꓲ ꓕꓲ ꓗꓪ ꓝꓲˍ ꓥ ꓣꓳ ꓙꓵꓽ ꓢꓴ ꓕꓲ ꓦꓲ ꓕꓲ ꓒꓯꓼ ꓒꓯꓼ ꓜꓲ ꓡꓯꓽ ꓘꓳ ꓢꓲ ꓠꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓡꓯ ꓐꓯˍ ꓟ ꓬꓲ ꓟꓸ ꓟꓲ ꓥ ꓪ꓿ ꓶꓼ ꓓꓳ ꓫꓱꓹ ꓓꓳ ꓟꓲꓽ ꓗꓪ ꓑꓯꓹ ꓠꓹ ꓟ ꓠꓬ ꓕꓲ ꓣꓳ ꓡꓰ ꓕꓲ ꓣꓳ ꓟꓲꓽ ꓙꓳ꓾ ꓕꓲ ꓣꓳ ꓕꓲ ꓑꓶꓸ ꓕꓲ ꓣꓳ ꓕꓲ ꓡꓯꓼ ꓛꓵꓽ ꓠꓹ ꓔ ꓪꓽ ꓘꓴ ꓙ ꓢꓴ ꓡꓯꓼ ꓕꓲ ꓡꓯꓼ ꓒꓯꓹ ꓗꓪ ꓐꓰ ꓟꓬꓱꓽ ꓬꓲꓻ ꓙ ꓢꓴ ꓣꓱꓽ ꓙ ꓢꓴ ꓒꓴ ꓫꓵ ꓗꓪ ꓐꓰ ꓔꓳꓹ ꓙ ꓢꓴ ꓚꓴꓽ ꓬꓲꓹ ꓖꓶ ꓢꓴ ꓬꓲ ꓫꓵꓽ ꓬꓲ ꓙ ꓟꓬꓹ ꓫꓵꓽ ꓟ ꓕꓱ ꓡꓱ ꓬꓰ ꓕꓯ ꓟꓲ ꓠꓯ ꓑꓶꓸ ꓗꓪ ꓛꓲ ꓚ ꓛꓲ ꓬꓯꓼ ꓓꓴ ꓥꓳ꓿ ꓔꓯ ꓥꓳ ꓐꓯ ꓥꓳ ꓐꓯ ꓠꓬ ꓠꓬꓲꓸ ꓟꓲ ꓕꓲ ꓗꓪ ꓪꓴ-ꓢ ꓐꓯ ꓘꓶ ꓚ ꓟ ꓗꓪ ꓥ ꓟꓲ ꓕꓲ ꓗꓪ ꓙꓳ ꓕꓲ ꓡꓰ ꓚ ꓩꓴ ꓡ ꓕꓯ ꓬꓲ ꓙꓱꓽ ꓓꓱꓽ ꓢꓴ ꓟ ꓓꓱꓽ ꓩꓴ ꓡ ꓪ꓿ ꓬꓲ ꓙꓱꓽ ꓓꓱꓽ ꓢꓴ ꓟ ꓡꓰ ꓕꓲ ꓧꓪꓹ ꓠꓬ ꓟꓴꓽ ꓗꓪ ꓗꓪ ꓐꓶ ꓩꓴ ꓡ꓿ ꓮꓽ ꓙꓵ ꓢꓴ ꓠ ꓠꓹ ꓟꓶ ꓡꓰ ꓬꓲ ꓫꓵꓹ ꓙꓲꓽ ꓗꓪ ꓗꓳꓸ ꓐꓳ ꓔ ꓐꓳ ꓕꓲ ꓟ ꓕꓲ ꓡꓯꓼ ꓕꓲ ꓟ ꓕꓲ ꓑꓶꓸ ꓕꓱ ꓡꓱ ꓛꓵꓽ ꓓꓯ ꓡꓯꓽ ꓧꓪ ꓟ ꓗꓪ ꓐꓰ ꓢꓲ ꓡꓰ ꓟꓲ ꓠꓯ ꓑꓶꓸ ꓗꓪ ꓛꓲ ꓛꓲ ꓓ ꓕꓲ ꓣꓳ ꓠꓲ ꓮꓸ ꓫꓵꓹ ꓬꓰ ꓟꓽ ꓠ꓾ ꓠꓬꓲꓽ ꓣꓳ ꓠꓲ ꓮꓸ ꓫꓵꓹ ꓬꓰ ꓟꓽ ꓠ꓾ ꓗꓳ ꓑꓳ ꓔ ꓑꓳ ꓣꓱꓽ ꓙ ꓟ ꓗꓪ ꓐꓰ ꓒꓬꓱꓼ ꓡ ꓓꓻ ꓥ꓿ ꓬꓳ-ꓠ ꓠꓬ ꓥꓪꓸ ꓦꓰꓽ ꓟ ꓗꓪ ꓐꓰ ꓓꓳ ꓡ ꓗꓸ ꓠꓯꓸ ꓢꓷꓸ ꓙ ꓟꓳ ꓙ ꓙꓰˍ ꓟ ꓡꓰ ꓐꓰ ꓬꓰ-ꓢꓴ ꓢꓯꓸ ޔꯦ ꓡ ꓗꓸ ꓠꓯꓸ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓚ ꓙꓽ ꓓꓴ ꓟ ꓥ ꓪ꓿ ꓖꓳ ꓡꓱ ꓥ ꓟ ꓑꓶꓸ ꓓꓴ ꓟꓲ ꓠꓯ ꓗꓪ ꓔꓬ ꓢꓴ ꓡ ꓞꓳ ꓐꓴ ꓥ ꓕ ꓑꓳꓸ ꓔꓯ ꓠꓬ ꓢꓸ ꓬꓲꓼ ꓓꓴ ꓟꓽ ꓙꓳ ꓗꓷ ꓡꓰˍ ꓥꓳ ꓙꓳ꓿ ꓕꓱ ꓗꓪ ꓮꓽ ꓢꓳ ꓵ ꓗꓸ ꓟ ꓤ ꓟꓶ ꓠꓬꓲꓽ ꓗꓪ ꓐꓯ ꓟꓴ ꓘꓶꓽˍ ꓟ ꓦꓬꓼ ꓠꓬꓲ ꓗꓪ ꓟ-ꓕꓲ 12 ꓕꓱ 41 ꓝꓲꓸ ꓗꓪ ꓐꓯˍ ꓕꓯ ꓐꓯ ꓟꓴ ꓘꓶꓽˍ ꓟ ꓦꓬꓼ ꓠꓬꓲ ꓗꓪ ꓠꓲ-ꓠꓲ-ꓪꓰ ꓢꓴ ꓠꓬ ꓢ ꓢꓯꓼ ꓬꓲꓼ ꓡ ꓥꓳ꓾ ꓦꓲ ꓡ ꓥꓳ꓿ ꓬꓳ-ꓠ ꓡꓰ ꓟꓸ ꓟꓲ ꓚ ꓖꓶ ꓡ ꓕꓽ ꓡꓰ ꓥꓪ ꓠꓴꓽ ꓠ ꓠꓹ ꓢꓲ ꓠꓲꓹ ꓟ ꓡꓶꓸˍ ꓡꓰ꓿ ꓠꓲꓹ ꓠꓴ ꓪꓽ ꓕꓲ ꓜꓴꓻ ꓟ ꓟꓴꓽ ꓗꓪ ꓜꓽ ꓔꓲ ꓬꓰ-ꓢꓴ ꓙꓲ-ꓢꓴ ꓟꓴꓽ ꓗꓪ ꓟꓲ ꓠꓯ ꓚꓰꓼ ꓢꓴ ꓪꓴ-ꓢ ꓕꓲ ꓣꓳ ꓟ ꓠꓲ ꓠꓴ ꓪꓽ ꓔꓯ ꓐꓯ ꓟꓸ ꓖꓶ ꓡ ꓟ ꓠ ꓠꓹ ꓮꓸ ꓜꓲꓽ ꓡꓰ ꓟꓶ ꓒꓵꓽ ꓪ꓿ ꓥ ꓠꓴꓽ ꓠꓽ ꓕꓲ ꓡꓰ ꓟꓽ ꓔꓳꓸ ꓫꓵꓽ ꓬꓳ-ꓠ ꓤ ꓠꓲ ꓟꓸꓼ ꓡ ꓡꓰ ꓥꓪ ꓠꓴꓽ ꓠꓲꓹ ꓟ ꓡꓶꓸ ꓥ꓿ ꓠꓴ ꓪꓽ ꓠꓬ ꓠꓲꓹ ꓟ ꓟꓽ ꓡꓶꓸ꓿ ꓳꓸ ꓕꓲ ꓜꓴꓻ ꓟ ꓠꓲ ꓐꓯ ꓟꓴ ꓘꓶꓽˍ ꓟ ꓗꓪ ꓢ ꓢꓯꓼ ꓬꓲꓼ ꓙ ꓡ ꓥꓳ꓾ ꓘꓽ ꓙ ꓡ ꓥꓳ ꓙꓳ꓿ ꓝꓮꓲ ꓕꓲ ꓟ ꓠꓬ ꓡꓰ ꓐꓯˍ ꓢꓳ-ꓡꓳ-ꓟꓴ ꓠꓬ ꓙꓽ ꓗꓴꓸ ꓠꓲꓹ ꓙꓳˍ ꓟ ꓑꓶꓸ ꓓꓴ ꓫꓵꓻ ꓐ ꓗꓪ ꓟ ꓪ ꓔꓲ ꓟ ꓡ ꓢꓲ ꓠꓲ ꓢꓳ-ꓡꓳ-ꓟꓴ ꓔꓯ ꓠ ꓠꓹ ꓡ ꓥ ꓙꓳ꓿ ꓮ ꓠ ꓠꓬ ꓓꓻ ꓫꓵꓽ ꓢꓳ-ꓡꓳ-ꓟꓴ꓿ ꓢꓳ-ꓡꓳ-ꓟꓴ ꓓꓯꓽ ꓢꓲ ꓗꓪ ꓓꓻ ꓢꓴ ꓟ ꓕꓱ ꓗꓪ ꓔꓬ ꓥ꓿ ꓢꓳ-ꓡꓳ-ꓟꓴ ꓠꓬ ꓓ-ꓪꓵ ꓤ ꓚꓰꓼ ꓔ ꓟ ꓞꓳ ꓤ ꓥ ꓪ꓿ ꓞꓳ ꓤ ꓔꓯ ꓡꓰ ꓕꓲ ꓠꓬ ꓒꓵꓽ ꓗꓴˍ ꓡꓰ꓿ ꓖꓳ ꓡꓱ ꓠꓬꓲ ꓫꓵꓻ ꓐ ꓗꓪ ꓟ ꓪ ꓔꓲ ꓟ ꓔꓶ ꓡ ꓢꓲ ꓠꓲ ꓮ ꓟꓶ ꓕꓱ ꓕꓲ ꓦꓬꓼ ꓠꓬꓲ ꓗꓪ ꓔꓬ ꓢꓴ ꓔꓯ ꓥ ꓟꓲ ꓠꓴ ꓪꓽ ꓠꓬ ꓪꓴ-ꓢ ꓬꓲ ꓤ ꓕꓲ ꓟ ꓠꓲ ꓟꓸ ꓔꓯ ꓡꓰ ꓠ ꓠꓹ ꓟꓽ ꓘꓴ ꓫꓵꓽ ꓮꓸ ꓜꓲꓽ ꓡꓰ ꓫꓸ ꓙꓵ ꓒꓵꓽ ꓥ ꓐꓯ ꓓꓴ ꓟ ꓐꓯ ꓡ ꓐꓯ ꓙ ꓡ ꓥꓳ ꓐꓯ꓿ ꓠꓬꓲꓸ ꓟꓲ ꓣꓳ ꓔꓯˍ ꓟꓲ ꓖꓳ ꓡꓱ ꓥꓳ꓿ ꓪꓴ-ꓢ ꓐꓯ ꓘꓶ ꓠꓬ ꓟꓵꓽ ꓕꓯ ꓘꓳꓹ ꓕꓯ ꓛꓱ ꓖꓴ ꓢꓲ ꓠꓲ ꓬꓰ-ꓢꓴ ꓙꓲ-ꓢꓴ ꓠꓬ ꓫꓵꓻ ꓢꓲꓽ ꓒ ꓔꓯ ꓧꓪꓸ ꓡꓰꓳ꓿ ꓫꓵꓻˍ ꓟ ꓟꓯꓼ ꓘꓶꓽ ꓔꓯ ꓓꓶꓽ ꓧꓪꓸ ꓡꓰ ꓢꓴ꓾ ꓫꓵꓻˍ ꓟ ꓞꓳ ꓚ ꓔꓯ ꓒꓶꓻ ꓐ ꓡ ꓢꓴ ꓬꓰ-ꓢꓴ ꓥ ꓪ꓿ ꓬꓰ-ꓢꓴ ꓗꓪ ꓐꓰ ꓟꓽ ꓥ ꓠꓬ ꓛꓬꓼ ꓟꓵˍ ꓔꓳꓸ ꓗꓪ ꓐꓰ ꓡꓲꓹ ꓟꓽ ꓐ ꓡ꓿ ꓬꓰ-ꓢꓴ ꓗꓪ ꓐꓰˍ ꓡꓰ ꓛꓬꓼ ꓟꓵˍ ꓔꓳꓸ ꓗꓪ ꓐꓰ ꓡꓲꓹ ꓐ ꓡ꓿ ꓬꓰ-ꓢꓴ ꓙꓳˍ ꓠꓬ ꓢꓯꓼ ꓟꓬ ꓙꓳ꓿ ꓬꓳ-ꓦ 3 ꓕꓱ 39 ꓝꓲꓸ ꓗꓪ ꓬꓰ-ꓢꓴ ꓟꓽ ꓙꓳˍ ꓠꓬ ꓐꓯ ꓟꓴ ꓙꓳ꓿ ꓕꓲ ꓠꓬꓲꓽ ꓘꓶꓽˍ ꓓꓰꓽ ꓐꓯ ꓘꓶꓽ ꓟ ꓠꓬꓲꓽ ꓘꓶꓽˍ ꓓꓰꓽ ꓙꓳ ꓥ꓿ ꓬꓰ-ꓢꓴ ꓔꓯ ꓠꓴ ꓠꓲꓹ ꓟ ꓗꓪ ꓘꓳ ꓣꓴ ꓔ ꓠꓬ ꓢꓯꓼ ꓟꓬ ꓝꓸ ꓟꓶ꓿ ꓬꓰ-ꓢꓴ ꓔꓯ ꓠꓴ ꓠꓲꓹ ꓟ ꓗꓪ ꓟꓽ ꓘꓳ ꓣꓴ ꓔ ꓠꓬ ꓐꓯ ꓟꓴ ꓘꓶꓽ ꓟꓶ ꓕꓱ ꓡꓯꓼ ꓙꓳ ꓡ ꓠꓴ ꓟ ꓥ ꓪ꓿ ꓖꓳ ꓡꓱ ꓥ ꓟ ꓑꓶꓸ ꓓꓴ ꓖ-ꓡ-ꓕꓲ-ꓬ ꓕꓳ 6 ꓕꓱ 7 ꓝꓲꓸ ꓗꓪ ꓐꓯ ꓕꓯ ꓡ ꓞꓳ ꓮꓸ ꓫꓵ ꓫꓵꓸ ꓠꓬ ꓖꓳ ꓕꓲ ꓫꓵꓽ ꓡꓰ ꓶꓼ ꓟꓶˍ ꓥꓳ꓿ ꓬꓰ ꓗꓷ ꓟ ꓔꓯ ꓚꓱꓹ ꓖꓶ ꓡ ꓥꓳ꓿ ꓟꓳꓸ ꓖꓶ ꓓꓴ ꓕꓳ ꓶ 22 ꓕꓱ 11 ꓝꓲꓸ 12 ꓝꓲꓸ ꓗꓪ ꓥ ꓟꓲ ꓙꓲˍ ꓟ ꓬꓰˍ ꓟ ꓟꓲ ꓥꓶˍ ꓟ ꓬꓰˍ ꓥ ꓟꓲ ꓮ ꓡꓲ ꓬꓰˍ ꓟ ꓠꓬ ꓮꓽ ꓟ ꓡꓰ ꓬꓰ ꓔ ꓠꓬ ꓖꓳ ꓡꓱ ꓡꓲꓸ ꓖꓶ ꓡ ꓟ ꓦꓬꓼ ꓠꓬꓲ ꓕꓲ ꓟ ꓙꓳˍ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓬꓳ-ꓠ ꓢꓷꓸ ꓡꓰ ꓓꓴ ꓒ-ꓡꓲ-ꓢꓷ ꓐꓴ ꓔꓯ ꓙꓵꓽ ꓗ ꓟꓸ ꓒ ꓐꓴ ꓔꓯ ꓖꓶˍ ꓟ ꓡꓰ ꓐꓰ ꓖꓳ ꓟ ꓗꓪ ꓐꓰ ꓔꓯ ꓐꓬꓱꓽ ꓣꓴ ꓢꓲ ꓠꓲ ꓬꓰ-ꓢꓴ ꓙꓲ-ꓢꓴ ꓠꓬ ꓬꓳ-ꓠ ꓡꓰ ꓐꓰ ꓟꓲ ꓠꓯ ꓡ ꓞꓳ ꓮꓽ ꓙꓵ ꓢꓴ ꓐꓱ ꓫꓵꓻˍ ꓟ ꓗꓪ ꓐꓰ ꓚꓬꓴ ꓙ ꓠꓹ ꓟ ꓣꓳ ꓬꓲ ꓛꓲ ꓫꓵꓻ ꓙ ꓢꓴ ꓬꓲ ꓥ ꓪ꓿ ꓬꓳ-ꓠ ꓥꓪꓸ ꓦꓲ ꓟ ꓗꓪ ꓢ ꓦꓬꓼ ꓢ ꓠꓬꓲ ꓢꓯꓸ ꓡ ꓟ ꓡꓰ ꓐꓰ ꓓꓳ ꓡ ꓟ ꓡꓰ ꓐꓰ ꓬꓰ-ꓢꓴ ꓙꓲ-ꓢꓴ ꓠꓬ ꓟꓲ ꓠꓯ ꓠꓲꓹ ꓟ ꓗꓪ ꓢ ꓦꓬꓼ ꓢ ꓠꓬꓲ ꓓꓵꓽ ꓡꓰ ꓗꓸ ꓠꓯ ꓬꓲ ꓪꓴ-ꓢ ꓪꓽ ꓠꓬꓲˍ ꓟ ꓗꓪ ꓐꓰ ꓢꓯꓸ ꓡ ꓗꓷꓳ꓿ ꓖꓳ ꓠꓬꓲ ꓣꓳ ꓙꓵꓻ ꓔꓬ ꓟ ꓐꓯ ꓘꓶꓽ ꓕꓱ ꓟ ꓠꓬ ꓮꓸ ꓓꓲꓽ ꓕꓶˍ ꓟ ꓥ ꓢꓲ ꓕꓲ ꓜꓶꓻ ꓗꓸ ꓠꓯꓸ ꓕꓲ ꓜꓶꓻ ꓕꓲ ꓣꓳ ꓦ ꓕꓳ ꓶ ꓕꓲ ꓕꓱ ꓕꓲ ꓝꓲꓸ ꓗꓪ ꓥꓪ ꓠꓴꓽ ꓟꓬ ꓢꓶꓽ ꓡꓰ ꓟꓳꓻ ꓠꓬꓲˍ ꓟ ꓠꓸ ꓑꓳ ꓡꓰ ꓑ ꓙꓽ ꓠꓬꓲˍ ꓟ ꓡꓯꓼ ꓒꓯꓹ ꓡꓰ ꓫꓱꓽ ꓠꓬꓲˍ ꓟ ꓢꓯꓼ ꓟꓬ ꓐꓯ ꓘꓶꓽ ꓠꓴ ꓪꓽ ꓔꓯ ꓖꓶ ꓐꓯ ꓖꓴ ꓫꓵꓽ ꓥ꓿ ꓥ ꓠꓴꓽ ꓠꓽ ꓬꓲ ꓚꓬ ꓬꓲ ꓚꓵ ꓬꓲ ꓘꓴꓸ ꓐꓰ ꓫꓱꓽ ꓟꓳꓽ ꓢꓲ ꓠꓲ ꓠꓴ ꓪꓽ ꓔꓯ ꓕꓱ ꓡꓱ ꓐꓳ ꓖꓶ ꓫꓵꓽ ꓥ ꓐꓯˍ ꓡꓯ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓪꓴ-ꓢ ꓕꓳ ꓶ ꓗꓪ ꓐꓯ ꓔ ꓟ ꓕꓱ ꓟ ꓠꓬ ꓮꓽ ꓔꓳ ꓐꓯ ꓗꓽ ꓠꓬꓲˍ ꓟꓽ ꓥ꓿ ꓬꓲ ꓚꓵ ꓥꓳ꓾ ꓬꓲ ꓘꓴ ꓥꓳ꓾ ꓬꓲ ꓑꓰꓹ ꓥꓳ꓿ ꓖꓳ ꓡꓱ ꓠꓬꓲ ꓬꓳ-ꓠ ꓢꓷꓸ ꓡꓰ ꓓꓴ ꓢ ꓦꓬꓼ ꓗꓸ ꓠꓯꓸ ꓬꓰ-ꓢꓴ ꓢꓯꓸ ꓡ ꓟ ꓬꓲ ꓖꓳ ꓡꓱ ꓔꓯ ꓐꓬꓱꓽ ꓗꓪ ꓐꓰ ꓟꓽ ꓟꓲ ꓡꓰ ꓠ ꓕꓱ ꓡꓱ ꓒ-ꓡꓲ-ꓢꓷ ꓐꓴ ꓔꓯˍ ꓟꓲ ꓟꓸ ꓖꓶˍ ꓥꓳ꓿ ꓠꓬꓲꓸ ꓟꓲ ꓣꓳꓽ ꓙꓵꓽ ꓢꓴ ꓐꓱ ꓶ ꓥ ꓟꓲ ꓬꓰ-ꓢꓴ ꓫꓵꓻˍ ꓟ ꓠꓬ ꓠꓴ ꓐꓰ ꓥꓪ ꓐꓱ ꓶ ꓬꓲ ꓫꓵꓻ ꓖꓴ꓿ ꓖꓳ ꓡꓱ ꓠꓬꓲ ꓬꓲ ꓪꓴ-ꓢ ꓪꓽ ꓠꓬꓲˍ ꓟ ꓗꓪ ꓐꓰ ꓢ ꓦꓬꓼ ꓡꓱꓼ ꓙꓳ ꓗꓪ ꓐꓰ ꓢꓯꓸ ꓡ ꓠꓬꓲ ꓣꓳꓽ ꓠꓬ ꓢꓯꓸ ꓡ ꓢꓴ ꓐꓴ ꓥ ꓠꓬꓲ ꓬꓲ ꓔꓯ ꓙꓲ-ꓢꓴ ꓣꓳ-ꓟ ꓛꓳꓼ ꓕꓱ ꓕꓲ ꓝꓲꓸ ꓢ ꓝꓲꓸ ꓗꓪ ꓡꓳꓸ ꓠꓬ ꓕꓯ ꓕꓱ ꓡꓱ ꓐꓳ ꓔ ꓡꓳ꓿ ꓬꓲ ꓫꓵꓻˍ ꓟ ꓔꓯ ꓐꓬꓱꓽ ꓗꓪ ꓣꓳ ꓬꓲ ꓔꓯ ꓝꓱꓺ ꓡꓰ꓾ ꓬꓲ ꓢꓯꓸ ꓡ ꓟ ꓔꓯ ꓐꓬꓱꓽ ꓗꓪ ꓣꓳ ꓬꓲ ꓔꓯ ꓝꓱꓺ ꓡꓰ ꓠꓬ ꓣꓳˍ ꓟꓲ ꓚꓵ ꓚꓵ ꓢꓯꓸ ꓡ ꓓꓴ ꓥꓳ꓿ ꓔꓯ ꓐꓬꓱꓽ ꓐꓯˍ ꓟ ꓠꓬ ꓗꓳ ꓓꓱꓽ ꓔꓬ ꓟ ꓮꓸ ꓙꓬ ꓓꓵꓽ ꓬꓰˍ ꓟ ꓠꓬ ꓬꓰ-ꓢꓴ ꓫꓵꓻˍ ꓟ ꓔꓯ ꓐꓬꓱꓽ꓾ ꓮꓸ ꓙꓬ ꓗꓪ ꓐꓰ ꓓꓳ ꓡ ꓟ ꓠꓬ ꓬꓰ-ꓢꓴ ꓢꓯꓸ ꓡ ꓟ ꓔꓯ ꓐꓬꓱꓽ꓿ ꓕꓱ ꓟ ꓔꓯ ꓣꓳ ꓥ ꓟꓲ ꓙꓵꓻ ꓢꓲ ꓘꓳ ꓣꓴ ꓢꓲ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱꓽ ꓔꓬ ꓠꓬ ꓣꓳˍ ꓟꓲ ꓫꓵꓻˍ ꓟꓲ ꓢꓯꓸ ꓡ ꓥꓳ꓿ ꓢꓯꓸ ꓬꓲꓼ ꓡ ꓟ ꓠꓲꓽ ꓔꓯ ꓧꓪꓸ ꓡꓰˍ ꓟ ꓫꓵꓻ ꓢꓲꓽ ꓒ ꓔꓯ ꓧꓪꓸ ꓡꓰˍ ꓟ ꓬꓰ-ꓢꓴ ꓥ ꓪ꓿ ꓖꓳ ꓠꓬꓲ ꓣꓳ ꓠꓬ ꓬꓲ ꓤ ꓬꓲ ꓠꓱ ꓐꓴ ꓥ ꓠꓬꓲ ꓮꓸ ꓫꓵ ꓗꓪ ꓥ ꓟꓲ ꓠꓲꓹ ꓟ ꓪꓴꓽ ꓪꓴꓽ ꓦ ꓡꓱ ꓐꓳ ꓐꓳ ꓬꓰ ꓓꓴ ꓬꓰ ꓡꓯ ꓐꓯ ꓢꓲ ꓠꓲ ꓟꓸ ꓟꓲ ꓗꓪ ꓐꓰ ꓢꓯꓼ ꓖꓶˍ ꓟ ꓕꓱ ꓗꓪ ꓛꓲ ꓥ ꓢꓲ ꓟꓸ ꓟꓲ ꓟꓽ ꓟꓲ ꓡꓰ ꓠꓹ ꓟ ꓐꓱ ꓕꓲ ꓗꓪ ꓙꓳ ꓕꓲ ꓕꓳ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓠꓬ ꓢꓯꓼ ꓟꓬ ꓬꓲ ꓛꓲ ꓢꓯꓼ ꓟꓬ ꓟꓲ ꓠꓯ ꓞꓳ ꓤ ꓐꓱ ꓶ ꓑ ꓩꓴ ꓡ ꓢꓲ ꓠꓲ ꓥꓪ ꓠꓴꓽ ꓫꓵꓻ ꓬꓲ ꓛꓲ ꓠꓴ ꓫꓵꓻ ꓙ ꓗꓷꓳ꓿ ꓖꓳ ꓡꓱ ꓥ ꓟ ꓑꓶꓸ ꓓꓴ ꓥꓪ ꓠꓴꓽ ꓔꓯ ꓪꓴ-ꓢ ꓦꓶꓻ ꓠꓲꓹ ꓐꓯ ꓟꓴ ꓛꓬꓼ ꓟꓵˍ ꓔꓳꓸ ꓗꓪ ꓐꓰ ꓡꓲꓹ ꓖꓰ ꓠꓹ ꓟ ꓬꓲ ꓚꓰꓼ ꓟ ꓠꓬ ꓠꓴ ꓠꓲꓹ ꓙꓽ ꓖꓶ ꓡ ꓠꓬꓲ ꓠꓴ ꓔꓯ ꓫꓸ ꓟꓴ꓿ ꓥꓪ ꓠꓴꓽ ꓘꓳ ꓣꓴ ꓟꓶ ꓡꓰ ꓢꓴ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓕꓶꓻ ꓕꓶꓻ ꓡꓰ ꓠꓬꓹ ꓔ ꓐ ꓡ ꓝꓲ꓿ ꓐꓹ ꓐꓳ ꓮ ꓡꓲ ꓫꓵꓽ ꓦꓬꓼ ꓠꓬꓲ ꓔꓳꓹ ꓜꓳꓽˍ ꓥ ꓟꓲ ꓫꓵꓻ ꓡꓰ ꓪꓴ-ꓢ ꓠꓯꓸꓼ ꓗꓪ ꓢꓯꓸ ꓡꓰ ꓪꓴ-ꓢ ꓠꓯꓸꓼ ꓗꓪ ꓓꓵꓽ ꓙ ꓞꓷꓹ ꓢꓲ ꓠꓲ ꓢꓲ ꓒꓽ ꓠꓯꓸꓼ ꓗꓪ ꓒꓳ-ꓡꓳ ꓠꓬ ꓒꓲ-ꓡꓲ-ꓒꓲ ꓕꓳ ꓶ ꓗꓪ ꓑꓵꓺ ꓖꓬ ꓐꓯˍ ꓟ ꓡꓰ ꓐꓰ ꓥꓪ ꓠꓴꓽ ꓥ ꓟꓲ ꓫꓵꓻ ꓗꓪ ꓛꓲ ꓥ ꓟꓲ ꓢꓯꓸ ꓥ ꓟꓲ ꓫꓵꓻ ꓥ ꓟꓲ ꓠꓴ ꓔꓯ ꓠꓬ ꓟꓽ ꓩꓴ ꓗꓷ ꓗꓷ ꓑꓵꓺ ꓞꓹ ꓐ ꓡ ꓠꓹ ꓟ ꓢꓯꓼ ꓪꓽ ꓥꓪ ꓠꓴꓽ ꓔꓯ ꓧꓳꓽ ꓖꓶ ꓙ ꓡꓯ꓿ ꓖꓳ ꓡꓱ ꓠꓬꓲ ꓫꓵꓻ ꓢꓲꓽ ꓒ ꓔꓯ ꓧꓪꓸ ꓡꓰˍ ꓟ ꓥꓪ ꓠꓴꓽ ꓔꓯ ꓕꓱ ꓡꓱ ꓠꓴ ꓡꓰ ꓖꓶ ꓡ ꓟ ꓑꓶꓸ ꓓꓴ ꓥꓪ ꓠꓴꓽˍ ꓟꓲ ꓠꓴ ꓔꓯ ꓙꓲˍ ꓠꓬ ꓠꓴ ꓧꓪꓸ ꓡꓰˍ ꓟ ꓡꓰ ꓐꓰ ꓠꓴ ꓔꓴ ꓡ ꓟ ꓡꓰ ꓐꓰ ꓥꓪ ꓠꓴꓽˍ ꓟꓲ ꓔꓴ ꓡ ꓧꓪꓸ ꓡꓰ ꓓꓴ ꓥ ꓪ ꓐꓯ ꓘꓶ ꓕ ꓟꓲ ꓡꓲ ꓝꓲꓸ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ